ꓠꓬꓲ ꓟꓲ ꓪꓴ-ꓢ ꓡꓰ ꓣꓳ ꓔꓯ ꓡꓳꓸ ꓙˍ ꓟ ꓑꓶꓸ ꓓꓴ ꓧꓪ ꓧꓪ ꓐꓰ ꓕꓱ ꓡꓱ ꓢꓯꓸ ꓔꓬ ꓟꓶ ꓢꓲ ꓪꓴ-ꓢ ꓔꓯ ꓫꓱꓸ ꓖꓶˍ ꓟ ꓜꓲꓼ ꓦꓲ ꓗꓪ ꓥ ꓟꓲ ꓕꓲ ꓠꓲꓹ ꓕꓲ ꓪꓺꓼ ꓐꓰ ꓜꓲꓼ ꓡꓯꓽ ꓘꓳˍ ꓟ ꓥ ꓟ ꓑꓶꓸ ꓓꓴ ꓪꓴ-ꓢ ꓔꓯ ꓫꓸ ꓟꓳ꓿ ꓠꓬꓲ ꓟꓲ ꓪꓴ-ꓢ ꓤ ꓠꓱ ꓐꓴ ꓠꓬ ꓟꓴꓽ ꓗꓪ ꓦꓲ ꓗꓪ ꓥ ꓟꓲ ꓕꓲ ꓟꓹ ꓗꓪ ꓔꓬ ꓠ ꓔ ꓟ ꓑꓶꓸ ꓓꓴ ꓧꓳꓹ ꓡꓯꓽ ꓘꓳˍ ꓟ ꓐꓰ ꓪꓽ ꓡꓯꓽ ꓘꓳˍ ꓟ ꓐꓰ ꓕꓲ ꓗꓳꓸ ꓓꓱꓽ ꓥ ꓟ ꓬꓲ ꓗꓸ ꓚꓵꓸ ꓟꓲ ꓠꓯ ꓗꓪ ꓡꓰ ꓕꓱ ꓡꓱ ꓕꓲ ꓠꓲꓹ ꓕꓲ ꓪꓺꓼ ꓜꓲꓼ ꓡꓯꓽ ꓘꓳˍ ꓟ ꓥ ꓪ꓿ ꓠꓬꓲ ꓟꓲ ꓓ-ꓠꓲ-ꓡꓲ ꓕꓳ ꓶ 5 ꓕꓱ 14 ꓝꓲꓸ ꓗꓪ ꓐꓰ ꓪꓴꓸ ꓔꓴ ꓢꓲ ꓣꓳ ꓪꓴ-ꓢ ꓐꓯ ꓘꓶꓽ ꓗꓪ ꓮꓸ ꓔꓯ ꓢꓯꓼ ꓖꓶ ꓡꓯꓽ ꓘꓳˍ ꓥꓳ꓿ ꓓ-ꓠꓲ-ꓡꓲ 5 ꓕꓱ 11 ꓝꓲꓸ ꓐꓰ 14 ꓝꓲꓸ ꓗꓪ꓾ 11 ꓝꓲꓸ ꓟ ꓥꓪ ꓵ ꓓꓴ ꓥ ꓪ꓾ 14 ꓝꓲꓸ ꓟ ꓠꓬ ꓮꓽ ꓙꓵ ꓢꓴ ꓕꓲ ꓪꓺꓼ ꓵ ꓓꓴ ꓬꓲꓼ ꓡꓯ꓿ ꓓ-ꓠꓲ-ꓡꓲ 5 ꓕꓱ 11 ꓝꓲꓸ 14 ꓝꓲꓸ ꓗꓪ꓾ ꓠꓴ ꓗꓴꓷꓼ ꓗꓪ ꓢꓲꓽ ꓫꓬ ꓟ ꓢꓲ ꓐꓴ ꓦ ꓓꓯꓹ ꓢꓴ ꓕꓲ ꓣꓳ ꓔꓬ ꓡꓳ꓿ ꓠꓴ ꓐꓹ ꓐ ꓦꓬꓼ ꓠꓬꓲ ꓗꓪ ꓠꓬꓲꓸ ꓟꓳꓻ ꓓꓴˍ ꓐꓰ ꓙꓽ ꓜꓲꓼ ꓠꓲꓹˍ ꓐꓰ ꓢꓲ ꓐꓴ ꓙꓽ ꓗꓴꓸ ꓠꓲꓹˍ ꓡꓰ ꓐꓰ ꓗꓹ ꓟ ꓙꓽ ꓗꓴꓸ ꓠꓲꓹ ꓠꓬ ꓬꓲ ꓠꓯꓸꓼ ꓗꓪ ꓧꓪ ꓟꓶˍ ꓡꓳ꓿ ꓖꓳ ꓡꓱ ꓢꓲ ꓠꓴ ꓐꓹ ꓐ ꓪ ꓔꓲ ꓠꓱ ꓐꓴ ꓘꓹ ꓠꓱ ꓤ ꓡꓰ ꓬꓲ ꓔꓯ ꓡꓯꓼ ꓕꓵ ꓒ ꓐꓴˍ ꓐꓰ ꓗꓴ ꓜꓽ ꓡꓳꓸ ꓗꓴꓸ ꓢꓴˍ ꓐꓰ ꓥ ꓟꓲꓽ ꓬꓰ ꓢꓴˍ ꓐꓰ ꓓꓽ ꓫꓵ ꓒ ꓐꓴ ꓮꓽ ꓙꓵ ꓔꓯ ꓙꓵꓽ ꓢꓴ ꓬꓰ ꓝꓲ ꓠꓬꓲꓳ꓿ ꓕꓲ ꓗꓪ ꓢꓲ ꓢꓲꓽ ꓫꓬ ꓟ ꓮꓸ ꓓꓲꓽ ꓢꓲꓽ ꓫꓬ ꓟ ꓢꓲ ꓐꓴ ꓦ ꓓꓯꓹ ꓢꓴ ꓠꓬ ꓓ-ꓠꓲ-ꓡꓲ ꓥ ꓪ ꓐꓰ ꓕꓱ ꓡꓱ ꓢꓷꓸ ꓟꓶ ꓓ ꓥ꓿ ꓓ-ꓠꓲ-ꓡꓲ ꓮꓽ ꓓꓲꓽ ꓖꓶ ꓟꓽ ꓞꓲ ꓬꓲ ꓛꓳꓽ ꓒꓯꓹ ꓖꓶ ꓢ ꓣꓳ ꓙꓳˍ ꓢꓶꓽ ꓥꓳ ꓥ꓿ ꓖꓳ ꓡꓱ ꓥ ꓟꓲ ꓠꓬꓲꓸ ꓟꓲ ꓐꓯ ꓠꓲꓹ ꓫꓸ ꓟ ꓠꓬ ꓓ-ꓠꓲ-ꓡꓲ ꓢꓲꓽ ꓫꓬ ꓟ ꓢꓲ ꓐꓴ ꓦ ꓓꓯꓹ ꓢꓴ ꓐꓯˍ ꓟ ꓠꓬ ꓢꓲꓽ ꓫꓬ ꓟ ꓦ ꓓꓯꓹ ꓢꓴ ꓪꓴ-ꓢ ꓬꓲ ꓦ ꓓꓯꓹ ꓢꓴ ꓔꓯ ꓐꓯ ꓠꓲꓹ ꓫꓵꓸ ꓫꓵꓽ ꓬꓲ ꓟꓸ ꓟꓲꓽ ꓥ ꓪ꓿ ꓢꓲꓽ ꓫꓬ ꓟ ꓢꓲ ꓐꓴ ꓦ ꓓꓯꓹ ꓢꓴ ꓬꓲ ꓪꓽ ꓞꓳ ꓙꓳ ꓚꓱꓹ ꓬꓲ ꓜꓶꓻ ꓦꓬꓼ ꓠꓬꓲ ꓗꓪ ꓗꓳꓸ ꓔꓬ ꓟ ꓫꓵꓽ ꓪꓴ ꓮ ꓡꓲ ꓡꓰ ꓥ ꓟ ꓔꓯ ꓟꓳꓸ ꓣꓳ ꓮ ꓔꓲꓹ ꓤ ꓕꓱ ꓡꓱ ꓙꓻ ꓡꓯꓽ ꓘꓳ ꓠꓹ ꓟ ꓠꓬꓲꓸ ꓟꓲ ꓕꓱ ꓡꓱ ꓥꓳ꓿ ꓓ-ꓠꓲ-ꓡꓲ 1 ꓕꓱ 8 ꓝꓲꓸ ꓠꓯꓸꓼ ꓗꓪ ꓕꓱ ꓡꓱ ꓐꓳ ꓔ ꓡꓳ꓿ ꓓ-ꓠꓲ-ꓡꓲ 1 ꓕꓱ 8 ꓝꓲꓸ ꓗꓪ ꓖꓳ ꓡꓱ ꓥ ꓟꓲ ꓓ-ꓠꓲ-ꓡꓲ ꓠꓬ ꓪ ꓔꓲ ꓤ ꓓꓴˍ ꓐꓰ ꓛꓱꓼ ꓡꓱꓼ ꓙꓵꓹ ꓗꓪ ꓐꓰ ꓚꓲꓸ ꓛꓬ ꓔꓯ ꓟꓽ ꓫꓬꓻ ꓟ ꓟꓽ ꓗꓷ ꓡꓰ ꓝꓲ ꓠꓹ ꓟ ꓥꓪ ꓠꓴꓽ ꓜꓽ ꓟꓽ ꓓ ꓐꓰ ꓚꓬꓹ ꓔ ꓟ ꓜꓽ ꓫꓵꓽ ꓠꓬ ꓥꓪ ꓠꓴꓽ ꓔꓯ ꓕꓽ ꓖꓶ ꓜꓽ ꓡꓯ꓿ ꓐꓰ ꓬꓲ ꓪꓽ ꓔꓯ ꓙꓵꓽ ꓢꓴ ꓔꓯ ꓓꓰꓽˍ ꓡꓳ꓿ ꓢꓲꓽ ꓫꓬ ꓟ ꓢꓲ ꓐꓴ ꓦ ꓓꓯꓹ ꓢꓴ ꓪꓴ-ꓢ ꓬꓲ ꓦ ꓓꓯꓹ ꓢꓴ ꓬꓲ ཚོ་ꓙꓳ ꓚꓱꓹ ꓧꓪꓽ ꓖꓳ ꓓꓱ ꓕꓲ ꓛꓱꓽ ꓗꓪ ꓡꓳꓸ ꓠꓬꓹ ꓕꓯ ꓓ-ꓠꓲ-ꓡꓲ ꓐꓰ ꓬꓲ ꓛꓳꓽ ꓒꓯꓹ ꓐꓴ ꓬꓲ ꓪꓽ ꓙꓵꓽ ꓠꓬ ꓡꓲ ꓣꓳ ꓥꓳ꓿ ꓦꓲ-ꓐꓬꓱ ꓡ ꓞꓳ ꓠꓬ ꓡꓲ ꓣꓳ ꓥ꓿ ꓡꓲ ꓣꓳ ꓟ ꓠꓯꓸꓼ ꓗꓪ ꓪ ꓔꓲ ꓜꓽ ꓓꓴ ꓛꓱꓼ ꓡꓱꓼ ꓙꓲ ꓓꓳꓻ ꓓꓴ ꓟꓬꓽ ꓟ ꓜꓽ ꓫꓵꓽ ꓬꓲ ꓫꓵꓽ ꓬꓲ ꓙꓵꓽ ꓧꓪꓽ ꓫꓵꓽ ꓧꓪꓽ ꓙꓵꓽ ꓐꓯ ꓖꓴ ꓟꓽ ꓓ꓿ ꓖꓳ ꓡꓱ ꓥ ꓟꓲ ꓐ-ꓐꓲ-ꓡꓶ ꓟꓵꓽ ꓗꓪ ꓧꓪꓽ ꓟꓸ ꓫꓵꓽ ꓪꓴꓸ ꓠꓬꓲ ꓟꓽ ꓜꓽ ꓥ꓿ ꓬꓲ ꓪꓽ ꓠꓱ ꓐꓴ ꓠꓲꓽ ꓔꓯ ꓟꓶꓸ ꓕꓯ ꓔꓲ ꓪꓴ ꓢꓲ ꓠꓲ ꓖꓶ ꓜꓽ ꓡ ꓟ ꓡꓰ ꓐꓰ ꓫꓱꓸ ꓡꓳ꓿ ꓖꓳ ꓗꓹ ꓑꓶꓸ ꓓꓴ ꓠꓲꓽ ꓔꓲ ꓧꓪꓽ ꓠꓬ ꓥ ꓠꓴꓽ ꓟꓽ ꓜꓽ ꓐꓯ ꓕꓳ ꓟ ꓖꓪ ꓜꓽ ꓖꓴ ꓡꓯꓸ ꓡꓲ ꓣꓳ ꓟ ꓠꓬ ꓕꓱ ꓡꓱ ꓐꓱ ꓫꓵꓽ꓿ ꓮ ꓕꓯ ꓪ ꓔꓲ ꓗꓪ ꓐꓰ ꓛꓱꓼ ꓡꓱꓼ ꓙꓲ ꓓꓳꓻ ꓟꓬꓽ ꓟ ꓛꓱꓼ ꓡꓱꓼ ꓙꓲ ꓥ ꓟꓲ ꓛꓱꓼ ꓡꓱꓼ ꓙꓲ ꓖꓶ ꓠꓬꓲꓽ ꓫꓵꓽ ꓣꓳ ꓥ꓿ ꓕꓲ ꓫꓵꓽ ꓟ ꓠꓬ ꓬꓲ ꓡꓵ ꓟ ꓥꓳ ꓐꓯ ꓠꓬ ꓬꓲꓼ ꓡꓳ ꓫꓵꓽ ꓙꓲ ꓒꓶꓽ ꓡꓰ ꓐꓰ ꓬꓲꓼ ꓡꓳ ꓫꓵꓽ ꓥ꓿ ꓖꓳ ꓡꓱ ꓥ ꓟꓲ ꓬꓲ ꓫꓵꓽ ꓟ ꓥꓳ ꓐꓯ ꓠꓬ ꓢꓶꓹ ꓢꓶ ꓬꓲꓼ ꓥ ꓢꓲ ꓠꓲ ꓟꓽ ꓬꓲꓼ ꓡ ꓕꓱ ꓔꓳꓸ ꓫꓬꓼ ꓐꓷˍ꓿ ꓖꓳ ꓠꓬꓲ ꓬꓲꓼ ꓡ ꓟ ꓜꓽ ꓫꓵꓽ ꓓꓳ ꓫꓵꓽ ꓠꓬ ꓥꓪ ꓠꓴꓽ ꓟꓽ ꓜꓽ꓿ ꓪꓴ-ꓢ ꓙꓵꓽ ꓗ ꓗꓪ ꓥꓪ ꓠꓴꓽ ꓬꓲꓼ ꓧꓳꓽ ꓧꓪꓽ ꓙꓵꓽ ꓗ ꓗꓪ ꓟꓽ ꓪꓽˍ ꓟ ꓜꓽ ꓫꓵꓽ ꓓꓳ ꓫꓵꓽ ꓠꓬ ꓥꓪ ꓠꓴꓽ ꓔꓯ ꓕ ꓖꓶ ꓤ ꓡꓯ ꓐꓰ ꓬꓲ ꓪꓽ ꓔꓯ ꓙꓵꓽ ꓢꓴ ꓔꓯ ꓓꓰꓽˍ ꓡꓳ ꓐꓰ ꓕꓱ ꓗꓪ ꓢꓲꓽ ꓫꓬ ꓕꓳ ꓗꓪ ꓡꓳꓸ ꓢꓷꓸ ꓡꓰ ꓓꓻˍ ꓡꓳ꓿ ꓙꓵꓽ ꓢꓴ ꓖꓳ ꓕꓲ ꓜꓴꓻ ꓟ ꓐꓯ ꓠꓬ ꓮ ꓠꓴ ꓪꓽ ꓡꓲ ꓣꓳ ꓕꓲ ꓒꓵꓹ ꓟ ꓢꓳ ꓜꓻˍ ꓡꓰ ꓟꓽ ꓜꓽ ꓢꓳ ꓓꓳꓻˍ ꓡꓰ ꓟꓽ ꓓꓳ ꓕꓯ ꓪ ꓔꓲ ꓠꓲ ꓠꓴ ꓪꓽ ꓒꓬꓱꓽ ꓔꓯ ꓟꓳꓻ ꓡꓰ ꓕꓯ ꓠꓬ ꓥꓪ ꓔꓯ ꓢꓰꓼ ꓡ ꓥꓳ ꓡꓯ ꓐꓰ ꓕꓱ ꓡꓱ ꓐꓯ ꓐꓷ꓿ ꓬꓲ ꓠꓴ ꓠꓬꓲ ꓔꓲ ꓠꓲꓹ ꓟ ꓫꓸ ꓔ ꓥꓳ ꓐꓯ ꓠꓽ ꓠꓲ ꓥꓪ ꓠꓴꓽ ꓔꓯ 10 ꓠꓬꓲ ꓜꓻ ꓠꓬꓲ ꓡꓯ꓾ 10 ꓠꓬꓲ ꓗꓪ ꓚꓳ ꓢꓲ ꓮ ꓡꓲ ꓬꓰ ꓠ ꓔ ꓖꓶ ꓪꓴꓸ ꓡꓰ ꓬꓰ ꓡꓯ ꓐꓯ ꓢꓲ ꓠꓲ ꓖꓪ ꓙꓱ ꓡꓯꓽ ꓘꓳ ꓔꓯ 10 ꓠꓬꓲ ꓪꓴꓽ ꓒꓬꓽ ꓬꓲꓻ ꓙꓬ ꓗꓪ ꓐꓰ ꓚꓸ ꓔ ꓟ ꓖꓶ ꓜꓽ ꓢꓲ ꓠꓬꓲ ꓬꓲ ꓪꓽ ꓔꓯ 10 ꓠꓬꓲ ꓜꓻ ꓠꓬꓲ ꓗꓷ ꓠꓬ ꓔꓯ ꓡꓯꓽ ꓘꓳ ꓗꓷ ꓠꓬ ꓧꓪꓽ ꓜꓽ ꓢꓴ ꓛꓱꓼ ꓡꓱꓼ ꓙꓲ ꓓꓳ ꓢꓴ ꓢꓲ ꓟꓽ ꓞꓲ ꓬꓲ ꓢꓶꓽ ꓓꓵꓽ ꓠꓬꓲ ꓒꓬꓱꓽ ꓐꓲ ꓖꓪ ꓜꓳꓽ ꓠꓬꓲ ꓢꓯꓼ ꓙꓳ ꓙꓳˍ ꓡꓳꓸ ꓐꓰ ꓐꓬ ꓕꓱ ꓡꓱ ꓗꓷ ꓡꓰꓳ ꓙꓳ꓿ ꓕꓱ ꓟ ꓪꓴ-ꓢ ꓬꓰˍ ꓟ ꓥꓳ꓿ ꓕꓱ ꓡꓱ ꓬꓰ ꓗꓷ ꓡꓰ ꓕꓯ ꓬꓲ ꓪꓽ ꓔꓯ ꓙꓵꓽ ꓢꓴ ꓥ ꓟꓲ ꓳ ꓥ ꓐꓷ ꓠꓴ ꓪꓽ ꓐꓯˍ ꓟ ꓡꓰ ꓐꓰ ꓬꓰ ꓛꓲˍ ꓥꓳ ꓐꓯ ꓢꓲ ꓠꓲ ꓬꓲ ꓪꓽ ꓐꓱ ꓶ ꓕꓲ ꓩꓴꓸ ꓖꓶ ꓡ ꓟ ꓜꓽ ꓓꓴ ꓓꓳꓻ ꓓꓴ ꓪ ꓔꓲ ꓗꓪ ꓐꓰ ꓖꓶ ꓡ ꓟ ꓓꓴ ꓟ ꓔꓯ ꓗꓽ ꓠꓽ ꓩꓴ ꓢꓲ ꓠꓬꓲ ꓬꓲ ꓪꓽ ꓡꓲ ꓣꓳ ꓔꓯ ꓠꓬ ꓢ ꓘꓳꓼ ꓟꓽ ꓞꓲ ꓟ ꓗꓪ ꓠꓬ ꓪꓴꓽ ꓒꓬꓽ ꓬꓲꓻ ꓙꓬ ꓗꓪ ꓐꓰ ꓚꓸ ꓔ ꓟ ꓖꓶ ꓜꓽ ꓢꓲ ꓠꓲ ꓐ-ꓐꓲ-ꓡꓶ ꓕꓳ ꓶˍ ꓐꓰ ꓥꓳꓽ ꓔꓯ ꓢꓳ ꓝꓲˍ ꓥ ꓐꓰ ꓕꓱ ꓗꓪ ꓡꓳꓸ ꓢꓷꓸ ꓡꓰ ꓓꓻˍ ꓡꓳ꓿ ꓬꓲ ꓪꓽ ꓖꓳ ꓓꓱ ꓗꓪ ꓜꓽ ꓫꓵꓽ ꓓꓳ ꓫꓵꓽ ꓖꓳ ꓓꓱ ꓔꓯ ꓐꓬ ꓡꓰ ꓠ ꓔ ꓟ ꓜꓽ ꓫꓵꓽ ꓓꓳ ꓫꓵꓽ ꓟꓽ ꓜꓽ ꓜꓽ ꓪꓴ-ꓢ ꓔꓯ ꓙꓳ ꓒꓵꓽ ꓢꓲ ꓪꓴ-ꓢ ꓙꓵꓽ ꓗ ꓗꓪ ꓙꓳˍ ꓟ ꓡꓰ ꓐꓰ ꓛꓳ ꓢꓲ ꓠꓬꓲ ꓬꓲ ꓪꓽ ꓜꓶꓻ ꓦꓬꓼ ꓠꓬꓲ ꓗꓪ ꓢꓷꓸ ꓠꓲꓹ ꓢꓳꓽ ꓔꓬ ꓕꓯ ꓙꓳ꓿ ꓮꓽ ꓙꓵ ꓢꓴ ꓓꓯꓽ ꓢꓲ ꓗꓪ 10 ꓚ ꓘꓳꓻ ꓙꓳ ꓪ ꓐꓰ 1 ꓕꓱ 20 ꓝꓲꓸ ꓗꓪ ꓐꓳ ꓔ ꓡꓳ꓿ ꓪ ꓔꓲ ꓡꓰ ꓬꓲ ꓪꓽ ꓔꓯ ꓠ ꓠꓬꓲˍ ꓟ ꓙ ꓜꓲꓼ ꓠꓲꓹˍ ꓐꓰ ꓢꓷꓸ ꓠꓲꓹ ꓮ ꓡꓲ ꓕꓲ ꓫꓵꓽ ꓔꓯ ꓟꓳꓸˍ ꓟꓲ ꓬꓲ ꓪꓽ ꓠꓬ ꓬꓲ ꓕꓲ ꓗꓴꓷꓼ ꓡꓱꓸꓼ ꓗꓪ ꓟ ꓡꓯꓼ ꓕꓵ ꓢꓴˍ ꓐꓰ ꓗꓴ ꓜꓽ ꓡꓳꓸ ꓗꓴꓸ ꓢꓴˍ ꓐꓰ ꓥ ꓕ ꓑꓳꓸ ꓕꓯꓽ ꓢꓲ ꓗꓪ 10 ꓚ ꓙꓽ ꓜꓲꓼˍ ꓟ ꓔꓯ ꓪ ꓔꓲ ꓡꓳꓸ ꓓꓳ ꓡ ꓡꓳ꓿ ꓓ-ꓠꓲ-ꓡꓲ ꓐꓰ ꓬꓲ ꓛꓳꓽ ꓒꓯꓹ ꓐꓴ ꓠꓬ ꓢꓷꓸ ꓠꓲꓹ ꓟ ꓮꓽ ꓙꓵ ꓗꓪ ꓥ ꓟꓲ ꓕꓲ ꓗꓴꓷꓼ ꓡꓱꓸꓼ ꓗꓪ ꓟ ꓕꓯꓽ ꓢꓲ ꓗꓪ ꓓꓻ ꓢꓴ ꓗꓴ ꓜꓽ ꓡꓳꓸ ꓗꓴꓸ ꓢꓴ ꓕꓯꓽ ꓢꓲ ꓗꓪ 10 ꓚ ꓢꓷꓸ ꓓꓯ ꓙꓰˍ ꓟ ꓔꓯ ꓪ ꓔꓲ ꓡꓳꓸ ꓟꓳꓻ ꓡꓰ ꓪ ꓙꓳ꓿ ꓮꓽ ꓫꓵ ꓪꓴꓸ ꓠꓬꓲ ꓪꓴꓽ ꓒꓬꓽ ꓠꓲꓹ ꓛꓵꓽˍ ꓡꓰ ꓜꓽ ꓥ ꓟꓲ ꓪꓴ-ꓢ ꓔꓯ ꓙꓳ ꓒꓵꓽˍ ꓟ ꓑꓶꓸ ꓓꓴ ꓚꓲꓸ ꓛꓬ ꓖꓳ ꓓꓱ ꓔꓯ ꓟꓽ ꓫꓬꓻ ꓟ ꓟꓽ ꓗꓷ ꓡꓰ ꓠꓹ ꓟ ꓪꓴ-ꓢ ꓟꓽ ꓠꓲꓹ ꓒꓴˍ ꓟ ꓟꓽ ꓬꓰ ꓠꓹ ꓟ ꓬꓲ ꓪꓽ ꓜꓽ ꓓꓳꓽˍ ꓟ ꓔꓯ ꓬꓲ ꓜꓲꓼ ꓐꓰ ꓜꓽ ꓟꓳ ꓢꓲ ꓪꓴ-ꓢ ꓕꓵꓼ ꓪ ꓔꓯ ꓓꓽ ꓪꓴꓸ ꓛꓳꓽ ꓔꓬ ꓕꓯ ꓢꓳꓺˍ ꓟ ꓥ ꓕ ꓑꓳꓸ ꓗꓪ ꓥ ꓟꓲ ꓠꓬꓲꓽ ꓚ ꓢ ꓚ ꓔꓬ ꓐꓯ ꓖꓶ ꓜꓲꓽ ꓓ ꓦꓰꓽ ꓥꓳ꓿ ꓖꓳ ꓡꓱ ꓥ ꓟꓲ 10 ꓚ ꓕꓲ ꓒꓵꓽ ꓔꓲ ꓠꓽ ꓓꓵꓽ ꓙ ꓟꓶ ꓟꓶˍ ꓕꓲ ꓕꓱ ꓡꓱ ꓢꓷꓸ ꓓꓯ ꓬꓲ ꓓꓴ ꓟ ꓥ ꓪ ꓐꓰ ꓕꓱ ꓟ ꓠꓬ ꓪꓴ-ꓢ ꓡꓰ ꓬꓰˍ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ 1 ꓘꓳ ꓡꓱ ꓕꓳ ꓕꓳ ꓶ 3 ꓕꓱ 16 17 ꓝꓲꓸ ꓗꓪ ꓐꓯ ꓠꓬ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓟꓲ ꓬꓲ ꓔꓯ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓖꓳ ꓓꓱ ꓥ ꓡꓳ ꓙꓳ꓿ ꓠꓬꓲꓸ ꓟꓲ ꓪꓴ-ꓢ ꓬꓲ ꓔꓬ ꓠꓹ ꓟ ꓦꓲ ꓠꓬ ꓠꓴ ꓖꓳ ꓓꓱ ꓥꓪ ꓖꓳ ꓓꓱ ꓣꓳꓽ ꓙꓲꓽ ꓢꓴ ꓖꓳ ꓓꓱ ꓠꓬ ꓪꓴ-ꓢ ꓬꓲ ꓦ ꓔꓬ ꓠꓹ ꓟ ꓢꓲꓽ ꓫꓬ ꓟ ꓦ ꓔꓬ ꓠꓹ ꓟ ꓦꓲ ꓥ ꓙꓳ꓿ ꓖꓳ ꓡꓱ ꓥ ꓟ ꓑꓶꓸ ꓓꓴ ꓮꓽ ꓠꓱ ꓓ-ꓠꓲ-ꓡꓲ ꓐꓴ ꓠꓯꓸꓼ ꓗꓪ ꓠꓬ ꓢꓲꓽ ꓫꓬ ꓟ ꓢꓲ ꓐꓴ ꓦ ꓓꓯꓹ ꓟ ꓡ ꓞꓳ ꓥ ꓡꓳ꓿ ꓠꓬꓲꓸ ꓟꓲ ꓣꓳ ꓠꓯꓸꓼ ꓗꓪ ꓥ ꓟꓲ ꓪꓴ-ꓢ ꓬꓲ ꓢꓲꓽ ꓫꓬ ꓟ ꓦ ꓓꓯꓹ ꓟ ꓖꓳ ꓓꓱ ꓥ꓿ ꓖꓳ ꓓꓱ ꓥ ꓕꓯ ꓠꓬ ꓠꓬꓲꓸ ꓟꓲ ꓟꓲ ꓠꓯ ꓕꓱ ꓟ ꓠꓯꓸꓼ ꓗꓪ ꓜꓽˍ ꓟ ꓓꓳꓽˍ ꓟ ꓪꓴ-ꓢ ꓕꓳ ꓶ ꓗꓪ ꓟꓽ ꓧꓪꓽˍ ꓟ ꓦ ꓡꓱ ꓢꓴ ꓪꓴ-ꓢ ꓤ ꓠꓱ ꓐꓴ ꓡꓳꓸ ꓟꓽ ꓐꓬˍ ꓟ ꓜꓽ ꓫꓵꓽ ꓓꓳ ꓫꓵꓽ ꓕꓱ ꓡꓱ ꓫꓵꓽ ꓔꓯ ꓣꓳ ꓥ ꓟꓲ ꓜꓽ ꓟꓴ ꓢꓲ ꓠꓬꓲ ꓮꓽ ꓠꓱ ꓢꓴ ꓠꓬ ꓢꓲꓽ ꓫꓬ ꓟ ꓢꓲ ꓐꓴ ꓦ ꓓꓯꓹ ꓠꓬꓲ ꓟꓽ ꓫꓬ ꓟ ꓕꓱ ꓗꓪ ꓟꓽ ꓜꓽ ꓓꓵꓽ ꓡꓰ ꓠꓹ ꓟ ꓬꓲ ꓪꓽ ꓜꓽ ꓟꓴ ꓢꓲ ꓠꓬꓲ ꓬꓲ ꓜꓲꓼ ꓐꓰ ꓒꓵꓽ ꓛꓳ ꓢꓲ ꓬꓰ ꓔꓬ ꓕꓯ ꓪꓴ-ꓢ ꓡꓰ ꓢꓪꓸ ꓟ ꓥ ꓕ ꓑꓳꓸ ꓕꓯꓽ ꓢꓲ ꓗꓪ ꓢꓴ ꓓꓯꓽ ꓢꓲ ꓗꓪ ꓘꓳ ꓙꓰ ꓗꓪ ꓛꓲ ꓟꓲꓽ ꓓꓽ ꓟ ꓬꓰ ꓡ ꓐꓷ꓿ ꓠꓬꓲꓸ ꓟꓲ ꓣꓳ ꓔꓯˍ ꓟꓲ ꓕꓱ ꓔꓲ ꓥ ꓪ꓿ ꓪꓴ-ꓢ ꓠꓬ ꓮꓽ ꓠꓱ ꓟ ꓪꓴ-ꓢ ꓥ ꓟꓲ ꓠꓬꓲꓸ ꓟꓲ ꓟ ꓪꓴ-ꓢ ꓥ ꓟꓲ ꓬꓲ ꓕꓲ ꓣꓳˍ ꓡꓰ ꓥꓳ ꓐꓰ ꓕꓱ ꓗꓪ ꓓ-ꓠꓲ-ꓡꓲ ꓜꓶꓻ ꓦꓬꓼ ꓠꓬꓲ ꓠꓯꓸꓼ ꓗꓪ ꓬꓲ ꓪꓽ ꓖꓳ ꓓꓱ ꓔꓯ ꓟꓽ ꓐꓬ ꓡꓰ ꓠꓹ ꓟ ꓚꓲ ꓛꓬ ꓖꓳ ꓓꓱ ꓔꓯ ꓫ ꓒꓵꓽ ꓤ ꓗꓴˍ ꓟ ꓕꓱ ꓡꓱ ꓫꓵꓽ ꓙꓳˍ ꓐꓷ ꓐꓰ ꓕꓲ ꓘꓶꓽ ꓓ-ꓠꓲ-ꓡꓲ ꓬꓲ ꓜꓶꓻ ꓦꓬꓼ ꓠꓬꓲ ꓗꓪ ꓡꓳꓸ ꓠꓬꓹ ꓕꓯ ꓕꓱ ꓡꓱ ꓡꓳꓸ ꓟꓳꓻ ꓡ ꓥ꓿ ꓝꓮꓲ ꓠꓬꓲꓽ ꓟ ꓕꓲ ꓟ ꓔꓳꓹ ꓜꓳꓽ ꓡ ꓕꓯ ꓮꓸ ꓫꓵ ꓥ ꓟꓲ ꓔꓳꓹ ꓜꓳꓽ ꓡ ꓕꓯ ꓪꓴ-ꓢ ꓔꓯ ꓓꓽ ꓪꓴꓸ ꓐꓰ ꓬꓲ ꓪꓽ ꓠꓯꓸꓼ ꓗꓪ ꓓꓵꓽ ꓙꓽ ꓛꓵˍ ꓥ ꓐꓰ ꓓ-ꓠꓲ-ꓡꓲ 2 ꓕꓱ 18 ꓝꓲꓸ ꓗꓪ ꓐꓳ ꓔ ꓡꓳ꓿ ꓓ-ꓠꓲ-ꓡꓲˍ ꓐꓰ ꓬꓲ ꓛꓳꓽ ꓒꓯꓹ ꓐꓴ ꓠꓬ ꓐ-ꓐꓲ-ꓡꓶ ꓗꓪ ꓟ ꓠꓱꓸ ꓐꓯꓼ ꓙꓽ ꓗꓴꓸ ꓠꓲꓹ ꓙꓳ ꓒ ꓐꓴˍ ꓐꓰ ꓕꓲ ꓪꓺꓼ ꓟꓽ ꓟꓶꓽ ꓬꓰ ꓠꓹ ꓟ ꓟꓴꓽ ꓗꓪ ꓗꓪ ꓟ ꓪꓴ-ꓢ ꓔꓯ ꓪꓴ-ꓢ ꓡꓰ ꓫꓱꓸ ꓤ ꓢꓲ ꓬꓲꓼ ꓟꓬ ꓐꓰ ꓚꓵ ꓘꓶꓽ ꓕꓱ ꓟ ꓟꓳꓸ ꓖꓶ ꓡ ꓠꓹ ꓟ ꓓꓰꓽˍ ꓡꓳ꓿ ꓦꓬꓼ ꓠꓬꓲ ꓕꓱ ꓟ ꓠꓯꓸꓼ ꓗꓪ ꓠꓬ ꓫꓵꓽ ꓪꓴ ꓓꓽ ꓟ ꓙꓳˍ ꓟ ꓦꓬꓼ ꓠꓬꓲ ꓥ꓿ ꓐ-ꓐꓲ-ꓡꓶ ꓪ ꓔꓲ ꓠꓱ-ꓐꓴ-ꓘꓹ-ꓠꓲ-ꓤ ꓠꓬ ꓬꓲꓼ ꓟꓬ ꓕꓲ ꓟ ꓟꓴ ꓘꓳ ꓪ꓿ ꓙꓳ ꓙꓳ ꓟꓴ ꓗꓹ ꓫꓵꓽ ꓟꓬ ꓘꓳ ꓠꓬꓲ ꓪꓴ-ꓢ ꓠꓲ ꓬꓲꓼ ꓟꓬ ꓟ ꓖꓶ ꓟꓲ ꓡꓰ ꓢꓴ꓿ ꓳ ꓡꓱ ꓖꓶ ꓬꓲ ꓠꓲꓽ ꓟ ꓠꓯꓸꓼ ꓗꓪ ꓠꓬ ꓮꓽ ꓘꓶꓸ ꓙꓳ ꓔꓬ꓿ ꓮ ꓡꓲꓳ ꓐꓯ ꓠꓬ ꓠꓬꓲ ꓪꓽ ꓜꓱꓽ ꓗꓪ ꓔꓳꓹ ꓠ ꓞꓳ ꓐꓬꓱꓽ ꓓꓽ ꓟ ꓕꓲ ꓟ ꓟꓳꓻ ꓡ ꓢꓲ ꓠꓲ ꓬꓲ ꓪꓴꓸ ꓓꓵ ꓟ ꓠꓲ ꓫꓵꓻ ꓕꓱ ꓗꓪ ꓠꓽ ꓠꓲ ꓒꓴ ꓕꓱ ꓗꓪ ꓦꓰꓼ ꓟ ꓦꓰꓼ ꓛꓲꓽ ꓗꓪ ꓠꓽ ꓠꓲ ꓙꓵꓽ ꓐꓶꓽ ꓢꓰꓹ ꓗꓪ ꓠꓽ ꓠꓲ ꓧꓳ ꓙꓳ ꓛꓲ ꓪꓵꓽ ꓕꓲ ꓕꓱ ꓗꓪ ꓠꓽ ꓠꓲ ꓠꓱꓸ ꓦꓱꓽ ꓧꓳˍ ꓐꓰ ꓠꓱꓸ ꓠꓱ ꓠꓴꓽ ꓫꓳꓽ ꓔ ꓟ ꓚ ꓢꓲ ꓜꓲ ꓓꓽ ꓟ ꓕꓲ ꓜꓲ ꓟꓴ ꓟꓽ ꓞꓲ ꓟꓳꓻ ꓡ ꓢꓲ ꓠꓲ ꓙꓳ ꓡꓰ ꓙꓳ ꓓꓵꓽ ꓙꓽ ꓡꓰ ꓟꓶ ꓖꓳ ꓡꓱ ꓥ ꓟꓲ ꓠꓯꓼ ꓠꓯꓼ ꓧꓪꓸ ꓛꓲ ꓡ ꓕꓽ ꓪ ꓔꓲ ꓟꓬ ꓟ ꓬꓲ ꓖꓶ ꓟꓽ ꓢꓷꓸ꓿ ꓳ ꓡꓱ ꓖꓶ ꓙꓳˍ ꓟ ꓠꓽ ꓢꓷꓸ ꓔ꓿ ꓖꓳ ꓠꓬꓲ ꓬꓲ ꓗꓴꓷꓼ ꓗꓪ ꓙꓽ ꓗꓴꓸ ꓠꓲꓹ ꓙꓳ ꓢꓴ ꓢꓷꓸ ꓠꓲꓹ ꓙꓳ ꓢꓴ ꓗꓴ ꓤ ꓡꓳꓸ ꓗꓴꓸ ꓢꓴ ꓥ ꓕ ꓑꓳꓸ ꓔꓯ ꓘꓴꓻ ꓔꓯꓹ ꓡ ꓢꓲ ꓠꓲ ꓬꓲꓼ ꓟꓬ ꓕꓱ ꓟ ꓒꓶꓻ ꓟꓸ ꓖꓶ ꓡꓯꓼ ꓐꓯˍ꓿ ꓢꓷꓸ ꓠꓲꓹ ꓙꓳ ꓒ ꓐꓴ ꓐꓯ ꓠꓬ ꓪ ꓔꓲꓳ ꓒꓶꓻ ꓟꓸ ꓖꓶ ꓛꓲˍ ꓡꓳ꓿ ꓠꓴ ꓟꓬ ꓟ ꓡꓰ ꓘꓳꓻ ꓪ꓿ ꓬꓲꓼ ꓟꓬ ꓔꓯ ꓕꓽ ꓠ ꓠꓬꓲ ꓬꓲꓼ ꓟꓬ ꓘꓳꓽˍ ꓟ ꓖꓶ ꓠꓴ ꓪꓽ ꓟꓸ ꓪꓴꓽ ꓡꓯ꓾ ꓬꓲ ꓒꓶꓻ ꓘꓶꓽ ꓖꓶ ꓠꓴ ꓪꓽ ꓖꓶ ꓡꓯ꓿ ꓢꓷꓸ ꓠꓲꓹ ꓙꓳ ꓒ ꓐꓴ ꓡꓯꓼ ꓕꓵꓼ ꓗꓴꓸ ꓢꓴ ꓮꓽ ꓙꓵ ꓪꓴꓸ ꓠꓶꓸ ꓠꓽ ꓓꓴ ꓪꓽ ꓓꓰꓽ ꓥꓳ꓿ ꓬꓲꓼ ꓟꓬ ꓚ ꓟꓸ ꓕꓽ ꓢꓷꓸ ꓒꓶꓻ ꓠꓸ ꓟꓽ ꓥ ꓠꓬ ꓬꓲꓼ ꓟꓬ ꓠꓲꓹ ꓟꓽ ꓚ ꓟꓸ ꓟ ꓠꓴ ꓬꓲꓼ ꓟꓬ ꓟ ꓮꓸ ꓫꓵ ꓘꓳ ꓟꓽ ꓘꓳ ꓡꓰ ꓟꓽ ꓢꓷꓸ ꓢꓷꓸ ꓒꓶꓻ ꓟꓸ ꓪꓽ ꓡꓯ ꓐꓯ ꓣꓱꓽ ꓠꓽ ꓮꓸ ꓕꓽ ꓕꓲ ꓞꓲꓼ ꓕꓲ ꓑ ꓑ ꓟꓽ ꓙꓽ ꓚꓳ ꓫꓵꓽ ꓟꓸ ꓟꓲ ꓕꓲ ꓟ ꓓꓳ ꓡ ꓪ꓿ ꓠꓴ ꓪꓽ ꓜꓴ ꓟ ꓒꓶꓻ ꓟꓽ ꓗꓴꓸ ꓔ ꓥꓳ ꓐꓯ ꓥ ꓦ ꓐ ꓪꓽ ꓒꓵꓽ ꓖꓶ ꓤ ꓔꓬ ꓟ ꓮꓽ ꓔꓳꓸ ꓡꓰ ꓥ ꓐꓷ꓿ ꓓꓰꓹ ꓡꓰ ꓢꓷꓸ ꓠꓲꓹ ꓙꓳ ꓒ ꓐꓴ ꓢꓪꓸ ꓗꓴꓸ ꓢꓴ ꓥ ꓕ ꓑꓳꓸ ꓔꓯ ꓢꓰꓼ ꓓꓴ ꓥ꓿ ꓮ ꓟꓶ ꓐꓯ ꓓꓴ ꓕꓱ ꓡꓱ ꓕꓳ ꓪꓽ ꓓꓳ ꓩꓴ ꓡ ꓕꓯ ꓓ-ꓠꓲ-ꓡꓲ ꓐꓰ ꓬꓲ ꓛꓳꓽ ꓒꓯꓹ ꓐꓴ ꓬꓲ ꓪꓽ ꓡꓲ ꓣꓳ ꓔꓯ ꓥ ꓟꓲ ꓬꓲ ꓪꓽ ꓥ ꓟꓲ ꓢꓷꓸ ꓠꓲꓹ ꓙꓳ ꓢꓴ ꓓꓻ ꓒ ꓖꓳ ꓕꓲ ꓜꓴꓻ ꓟ ꓠꓯꓸꓼ ꓗꓪ ꓕꓱ ꓞꓹ ꓟ ꓑꓶꓸ ꓓꓴ ꓬꓲ ꓪꓽ ꓔꓯˍ ꓟꓲ ꓢꓰꓼ ꓬꓯꓼ ꓡ ꓠ ꓔ ꓥ ꓙꓳ꓿ ꓫꓵꓽ ꓪꓴꓻ ꓕꓱ ꓟꓬ ꓟ ꓓꓳ ꓡ ꓔꓯ ꓕꓯ ꓓ-ꓠꓲ-ꓡꓲˍ ꓐꓰ ꓬꓲ ꓛꓳꓽ ꓒꓯꓹ ꓐꓴ ꓠꓬ ꓜꓲꓼ ꓡꓯꓽ ꓘꓳ ꓢꓲ ꓠꓲ ꓐꓹ ꓐ ꓪꓴ-ꓢ ꓔꓯ ꓪꓽ ꓘꓴˍ ꓥ ꓐꓰ 2 ꓕꓱ 18 ꓝꓲꓸ ꓗꓪ ꓐꓯˍ꓿ ꓫꓵꓽ ꓪꓴꓻ ꓓꓽ ꓟ ꓢꓯꓼ ꓟꓬ ꓘꓶꓽ ꓗꓪ ꓛꓲ ꓡ ꓪ꓿ ꓕꓱ ꓡꓱ ꓪ ꓔꓲ ꓠꓬ ꓮꓽ ꓙꓵ ꓢꓰꓼ ꓩꓴ ꓡ ꓓꓴ ꓬꓰ ꓪ꓿ ꓖꓳ ꓡꓱ ꓠꓬꓲ ꓣꓳ ꓠꓬ ꓬꓲꓼ ꓧꓪꓽ ꓧꓪꓽ ꓪꓴ-ꓢ ꓔꓯ ꓪꓽ ꓘꓴ ꓡꓯ ꓐꓯ ꓢꓲ ꓠꓲ ꓬꓲ ꓪꓽ ꓡꓲ ꓣꓳ ꓕꓲ ꓠꓲꓹ ꓕꓲ ꓪꓺꓼ ꓪꓽ ꓘꓴ ꓗꓷ ꓠꓬ ꓓ-ꓠꓲ-ꓡꓲ ꓔꓯ ꓠꓬ ꓪ ꓔꓲ ꓬꓲꓼ ꓟꓬ ꓮ ꓡꓲ ꓘꓳ ꓠꓬ ꓖꓳ ꓡꓱ ꓘꓳ ꓗꓽ ꓡ ꓢꓲ ꓠꓲ ꓬꓲꓼ ꓟꓬ ꓟ ꓟꓲ ꓪ ꓔꓲ ꓮ ꓡꓲ ꓘꓳ ꓠꓬ ꓖꓳ ꓡꓱ ꓘꓳ ꓡ꓿ ꓬꓲ ꓒꓶꓻ ꓘꓶꓽˍ ꓟꓲ ꓕꓲ ꓕꓳˍ ꓪꓴ-ꓢ ꓠꓲ ꓐꓯ ꓟꓸ ꓖꓶ ꓡ ꓪ ꓙꓳ꓿ ꓖꓳ ꓡꓱ ꓥ ꓕꓯ ꓠꓬ ꓖꓳ ꓡꓱ ꓬꓲ ꓪꓽ ꓧꓳꓹ ꓡꓯꓽ ꓘꓳˍ ꓟ ꓐꓰ ꓪꓽ ꓡꓯꓽ ꓘꓳˍ ꓟ ꓕꓱ ꓡꓱ ꓗꓷ ꓡꓰ ꓕꓯ ꓪ ꓔꓲꓳ ꓠꓴ ꓬꓲꓼ ꓟꓬ ꓘꓳˍ ꓟ ꓠꓬ ꓞꓳ ꓐꓬꓱꓽ ꓓꓽ ꓟ ꓕꓲ ꓟ ꓟꓽ ꓥ ꓡ ꓐꓯ ꓕꓯ ꓠꓬ ꓥꓳ ꓐꓯ ꓙꓳ꓿ ꓬꓳꓸ ꓜꓴꓻ ꓟ ꓠꓬ ꓫꓵꓻ ꓟꓽ ꓥ ꓡ ꓥꓳ ꓐꓯ ꓙꓳ꓿ ꓕꓱ ꓗꓪ ꓠꓬ ꓒꓴ ꓮ ꓕꓯ ꓬꓲ ꓟꓸ ꓟꓲꓽ ꓟ ꓠꓬ ꓕꓱ ꓡꓱ ꓥꓳ꓿ ꓪ ꓔꓲꓳ ꓟꓳꓻ ꓡꓳꓹ ꓬꓰˍ ꓟ ꓪꓴ-ꓢ ꓡꓰ ꓠꓴ ꓔꓯ ꓠꓬ ꓬꓳꓸ ꓜꓴꓻ ꓟ ꓥꓳ꓿ ꓕꓲ ꓟꓲ ꓛꓬ ꓡꓱꓸꓼ ꓗꓪ ꓠꓴ ꓮ ꓡꓲ ꓐꓰ ꓗꓹ ꓟ ꓪ ꓔꓲ ꓟꓽ ꓙꓳ ꓡ ꓪ꓿ ꓟꓲ ꓕꓯ ꓖꓶ ꓟꓽ ꓙꓳ꓾ ꓗꓸ ꓠꓯꓸ ꓖꓶ ꓟꓽ ꓙꓳ ꓡ꓿ ꓠꓴ ꓠꓬ ꓮꓽ ꓙꓵ ꓟ ꓗꓪ ꓪꓴꓸ ꓓꓵ ꓟ ꓥꓳ꓾ ꓪ ꓔꓲ ꓥꓳ꓾ ꓫꓵꓻ ꓥ ꓪ꓿ ꓠꓴ ꓠꓯꓸ ꓘꓪ ꓠꓬ ꓡꓯꓼ ꓒꓶꓻ ꓟ ꓠꓬ ꓒꓴ ꓥ꓾ ꓠꓴ ꓚꓳ ꓑꓳꓸ ꓠꓬ ꓮꓽ ꓘꓶꓸ ꓢꓯꓼ ꓟꓽ ꓙꓳˍ ꓟ ꓢꓯꓼ ꓐꓽˍ ꓟ ꓢꓯꓼ ꓐꓽˍ ꓟ ꓕꓲ ꓝꓸ ꓕꓲ ꓝꓸ ꓕꓱ ꓡꓱ ꓬꓯꓼ ꓡ ꓥꓳ ꓐꓯˍ ꓟ ꓕꓱ ꓡꓱ ꓒꓶꓻ ꓟꓸ ꓖꓶ ꓓꓳ ꓡꓳ ꓙꓳ꓿ ꓖꓳ ꓠꓬꓲ ꓪ ꓔꓲ ꓠꓬ ꓮꓸ ꓓꓲꓽ ꓗꓹ ꓛꓲ ꓡꓰ ꓢꓲ ꓓ-ꓠꓲ-ꓡꓲ ꓔꓯ ꓠꓬ ꓬꓲ ꓒ ꓕꓲ ꓗꓪ ꓢꓷꓸ ꓠꓲꓹ ꓖꓶ ꓢꓴ ꓓꓽ ꓠꓬꓲ ꓬꓲꓼ ꓝꓲ ꓓꓴ ꓟ ꓥ ꓪ ꓐꓯ ꓠꓴ ꓟ ꓕꓱ ꓗꓪ ꓡꓱ ꓣꓳ ꓢꓷꓸ ꓡꓰ ꓓꓻ ꓥ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓠꓬꓲꓸ ꓟꓲ ꓣꓳ ꓪꓴ-ꓢ ꓤ ꓠꓱ ꓐꓴ ꓔꓯ ꓥ ꓟꓲ ꓔꓳꓹ ꓜꓳꓽ ꓡ ꓟ ꓫꓵꓽ ꓪꓴ ꓥ ꓕ ꓑꓳꓸ ꓗꓪ ꓟ-ꓕꓲ-ꓕꓳ ꓶ 6 ꓕꓱ 33 ꓝꓲꓸ ꓗꓪ ꓡꓳꓸ ꓠꓬ ꓕꓯ ꓗꓽ ꓔꓯ ꓠꓬ ꓠꓽ ꓮꓸ ꓫꓵ ꓜꓽ ꓠꓯꓹ ꓡ ꓮꓸ ꓫꓵ ꓖꓪꓽ ꓠꓯꓹ ꓡ ꓐꓯˍ ꓡꓰ ꓥ꓿ ꓕꓱ ꓡꓱ ꓐꓯ ꓓꓳ ꓗꓸ ꓠꓯꓸ ꓠꓬ 6 ꓕꓱ 33 ꓝꓲꓸ ꓗꓪ ꓠꓬ ꓠꓴ ꓪꓽ ꓠꓽ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓠꓴ ꓪꓽ ꓣꓱꓽ ꓬꓯꓼ ꓟ ꓬꓲ ꓖꓶ ꓡ ꓥꓳ ꓐꓰ ꓪꓴ-ꓢ ꓕꓳ ꓶ ꓗꓪ ꓐꓯˍ꓿ ꓖꓳ ꓡꓱ ꓙꓽ ꓫꓸ ꓠꓹ ꓟ ꓠꓬ ꓟꓽ ꓦ ꓡꓱ ꓢꓴ ꓐꓴ ꓙꓽ ꓫꓸ ꓓꓴ ꓥ꓿ ꓠꓴ ꓪꓽ ꓠꓽ ꓠꓴ ꓪꓽ ꓐꓹ ꓐ ꓚꓵ ꓚꓵ ꓪꓴ-ꓢ ꓙꓳˍ ꓟ ꓑꓶꓸ ꓓꓴ ꓠꓴ ꓪꓽ ꓠꓬ ꓐꓹ ꓐ ꓔꓯ ꓟꓶꓸ ꓕꓯ ꓐꓯ ꓟꓸ ꓖꓶ꓿ ꓓ-ꓠꓲ-ꓡꓲ ꓐꓴ ꓥ ꓟꓲ ꓔꓳꓹ ꓜꓳꓽ ꓡ ꓟ ꓫꓵꓽ ꓪꓴ ꓠꓬ ꓪꓴ-ꓢ ꓔꓯ ꓟꓲꓸ ꓕꓯ ꓐꓯ ꓟꓸ ꓖꓶ ꓢꓲ ꓬꓲ ꓪꓽ ꓡꓲ ꓣꓳ ꓜꓲ ꓡꓯꓽ ꓘꓳ ꓢꓲ ꓪꓴ-ꓢ ꓔꓯ ꓪꓽ ꓘꓴ ꓗꓸ ꓠꓬ ꓪꓴ-ꓢ ꓡꓰ ꓬꓲ ꓪꓽ ꓔꓯ ꓬꓲꓼ ꓟꓬ ꓐꓰ ꓒꓳꓹ ꓘꓶꓽ ꓮꓽ ꓙꓵ ꓖꓶ ꓡ ꓪ꓿ ꓠꓬꓲꓸ ꓟꓲ ꓣꓳꓽ ꓜꓶꓻ ꓣꓳꓽ ꓦꓬꓼ ꓠꓬꓲ ꓗꓪ ꓥ ꓟꓲ ꓟꓲ ꓠꓯ ꓕꓱ ꓟ ꓗꓪ ꓔꓬ ꓕꓯ ꓫꓸ ꓙꓵ ꓟꓶꓽ ꓙꓵ ꓓꓴ ꓘꓶꓻ ꓡꓶꓽ ꓓꓴ ꓜꓻ ꓠꓬꓲ ꓓꓴ ꓮꓽ ꓢꓳ ꓑꓮꓹ ꓩꓰ-ꓢꓲ-ꓐꓴ ꓟ ꓗꓪ ꓛꓳꓽ ꓕꓽ ꓧꓪꓸ ꓠꓲ ꓪꓴꓸ ꓠꓶꓸ ꓠꓲꓹ ꓠꓽ ꓠꓹ ꓗꓷ ꓪ꓿ ꓮꓸ ꓫꓵ ꓕꓲ ꓟ ꓟꓳꓻ ꓡ ꓪ ꓐꓯ ꓕꓽ ꓗꓪ ꓑꓲꓹ ꓢꓰꓼ ꓡꓳꓸ ꓠꓲ ꓦ ꓡꓱ ꓢꓴ ꓕꓲ ꓜꓴꓻ ꓟ ꓔꓯ ꓗꓪ ꓮꓸ ꓔꓳꓸ ꓢꓲ ꓛꓬ ꓒꓴ ꓪ ꓠꓬ ꓕꓲ ꓪꓴꓸ ꓡꓰ ꓛꓳ ꓠꓬꓽ ꓡꓳꓸ ꓠꓲ ꓪꓴꓸ ꓡꓰ ꓛꓳꓽ ꓠꓯꓹ ꓛꓳꓽ ꓠꓹ ꓟ ꓔꓳꓸ ꓫꓵꓽ ꓪꓴꓸ ꓡꓰ ꓛꓳꓽ ꓢꓲ ꓪꓴꓸ ꓠꓶꓸ ꓟ ꓡꓰ ꓘꓶꓻ ꓡꓶꓽ ꓬꓰ꓿ ꓪꓴꓸ ꓡꓰ ꓗꓷ ꓪꓴꓸ ꓡꓰ ꓫꓵꓽ ꓠꓯ ꓪꓴꓸ ꓡꓰ ꓔꓳꓹ ꓜꓳꓽ ꓡ ꓟ ꓫꓵꓽ ꓪꓴ ꓬꓲ ꓫꓵꓹ ꓙꓵ ꓘꓶꓻ ꓡꓶꓽ ꓓꓴ ꓮꓽ ꓟꓬꓹ ꓫꓵꓽ ꓔꓳꓹ ꓜꓳꓽ ꓡ ꓕꓯ ꓓꓽ ꓪꓴꓸ ꓪꓴ-ꓢ ꓔꓯ ꓡꓯꓼ ꓙꓱ ꓐꓷ꓿ ꓬꓲ ꓪꓽ ꓥ ꓟꓲ ꓖꓳ ꓡꓱ ꓠꓬꓲ ꓪꓴ-ꓢ ꓡꓰ ꓬꓲ ꓪꓽ ꓐꓱ ꓶ ꓥ ꓟꓲ ꓬꓲꓻ ꓙ ꓡ ꓪ ꓐꓰ ꓕꓱ ꓡꓱ ꓢꓷꓸ ꓟꓶ ꓓ ꓥ꓿ ꓕꓱ ꓟ ꓠꓬ ꓪꓴ-ꓢ ꓬꓲ ꓦ ꓙꓳ ꓢꓴ ꓬꓲ ꓫꓱꓹ ꓠꓬ ꓔꓳꓹ ꓜꓳꓽˍ ꓟ ꓥ ꓕ ꓑꓳꓸ ꓠꓬ ꓮꓽ ꓙꓵ ꓡꓱꓸ ꓠꓬ ꓪꓴ-ꓢ ꓔꓯ ꓡꓯꓼ ꓙꓳˍ ꓟ ꓬꓲ ꓫꓱꓹ ꓕꓱ ꓡꓱ ꓙꓳ ꓠꓸ ꓥ꓿ ꓖꓳ ꓟ ꓡꓰ ꓟꓽ ꓞꓲ ꓣꓳ ꓟꓲ ꓠꓯ ꓡ ꓞꓳ ꓠꓽ ꓮ ꓡꓲ ꓔ ꓥ ꓐꓯ ꓕꓯ ꓠꓬ ꓮꓸ ꓫꓵ ꓬꓰ ꓖꓶ ꓣꓳ ꓠꓲꓹ ꓟꓶ ꓕꓯ ꓬꓰ ꓞꓹ ꓠꓬꓲ ꓝꓲ ꓬꓰ ꓟꓽ ꓠ ꓡꓰ ꓖꓳ ꓕꓽ ꓢꓲ ꓠꓲ ꓪꓴ-ꓢ ꓟꓽ ꓓ ꓪ ꓕꓲ ꓕꓳ ꓠꓲ ꓖꓳ ꓡꓱ ꓪ ꓐꓯˍ ꓟ ꓬꓲ ꓟꓸ ꓟꓲꓽ ꓪ ꓕꓲ ꓙꓳˍ꓿ ꓒꓲ-ꓕꓱ ꓥ ꓟꓲ ꓬꓰ-ꓢꓴ ꓠꓲ ꓬꓲꓻ ꓙꓬ ꓕꓯ ꓢ ꓫꓱꓽ ꓡꓯ ꓫꓱꓽ ꓡꓯ ꓐꓯ ꓡ ꓫꓱꓽ ꓣꓳ ꓚ ꓡꓰ ꓟꓽ ꓚ ꓫꓱꓽ ꓚ ꓢꓲ ꓠꓲ ꓦ ꓐ ꓫꓵꓽ ꓡ ꓓꓴ ꓬꓰ ꓕꓽ ꓢꓲ ꓠꓲ ꓮ ꓡꓲ ꓟꓽ ꓣꓳ ꓘꓹ ꓟꓽ ꓓꓳ ꓔꓳꓹ ꓟꓽ ꓓꓳ ꓐꓯ ꓓꓴ ꓟ ꓕꓱ ꓡꓱ ꓐꓯ ꓡ ꓥ꓿ ꓚꓳ ꓡꓰ ꓗꓪ ꓟꓲꓽ ꓦꓲ ꓙꓱꓽ ꓡ ꓕꓯ ꓬꓲ ꓡꓴꓽ ꓐꓱ ꓗꓪ ꓟꓲꓽ ꓦꓲ ꓙꓱꓽ ꓡ ꓕꓯ ꓥ ꓟꓲ ꓪꓽ ꓡꓰ ꓢꓯꓼ ꓙꓳˍ ꓖꓳ ꓡꓱ ꓬꓰ ꓬꓰ-ꓢꓴ ꓠꓬ ꓡꓲ ꓟꓶ ꓗꓪ ꓚ ꓡꓰ ꓟꓽ ꓚ ꓬꓲꓼ ꓟꓶ ꓠꓬ ꓬꓲꓼ ꓟꓶ ꓠꓬ ꓟ ꓖꓶ ꓠꓲ ꓚꓽ ꓚꓽ ꓐꓯ ꓕꓽ ꓬꓲꓼ ꓟꓶ ꓒꓵꓽ ꓖꓶ ꓟꓽ ꓙꓳ꓿ ꓪꓴꓸ ꓖꓶ ꓮ ꓟꓶ ꓦꓬꓼ ꓬꓰ-ꓢꓴ ꓔꓯ ꓟꓳꓻ ꓢꓲ ꓠ ꓠꓬꓲ ꓟ ꓓꓰꓽ ꓥꓳ꓿ ꓗꓽ ꓟꓽ ꓫꓵ ꓫꓵ ꓬꓲ ꓪꓽ ꓙꓵꓻ ꓠꓲꓹ ꓟ ꓔꓯ ꓡꓳꓸ ꓔꓬ ꓟ ꓡꓰ ꓐꓰ ꓔꓳꓸ ꓬꓰ ꓠꓯ ꓕꓲ ꓡꓲ ꓕꓲ ꓡꓲ ꓔ ꓓꓴ ꓟ ꓠꓽ ꓗꓷ ꓪꓸ ꓪꓸ ꓤ ꓪꓸ ꓪꓸ ꓠꓬ ꓢꓴ ꓔꓬ ꓡꓰ ꓢꓯꓼ ꓟꓲ ꓦꓲ ꓟ ꓙꓱꓽ ꓕꓽ ꓥ ꓬꓲꓻ ꓙꓬ ꓗꓪ ꓟꓲ ꓖ-ꓡꓲ-ꓡꓲ ꓬꓲ ꓡꓴꓽ ꓐꓱ ꓗꓪ ꓕꓲ ꓔ ꓬꓰ-ꓢꓴ ꓠꓬ ꓚꓬꓸ ꓠꓲꓹ ꓟꓽ ꓚꓬꓹ ꓟꓶ ꓔꓬ ꓮ ꓡꓲ ꓢꓯꓼ ꓩꓴ ꓠꓲꓹ ꓟꓽ ꓓꓽ ꓬꓲ ꓤ ꓢꓲ ꓠꓲ ꓥ ꓠꓴꓽ ꓫꓵꓻ ꓡ ꓪ ꓐꓯ ꓓꓴ ꓟ ꓪꓴꓸ ꓕꓽ ꓢꓲ ꓬꓰ-ꓢꓴ ꓔꓯ ꓡꓵꓹ ꓡ ꓟ ꓡꓰ ꓐꓰ ꓟꓲ ꓠꓯ ꓞꓳ ꓤ ꓠꓽ ꓣꓳ ꓚꓴꓽ ꓬꓲꓹ ꓟ ꓟꓶ ꓕꓯ ꓣꓱꓽ ꓢꓲ ꓠꓲ ꓣꓳ ꓚꓴꓽ ꓬꓲꓹ ꓟ ꓡꓲ ꓡꓲ ꓕꓴ ꓟꓽ ꓓꓻꓳ ꓐꓯ ꓕꓽ ꓢꓲ ꓠꓲ ꓟꓽ ꓓꓻꓳ ꓪꓴ-ꓢꓺꓳ ꓕꓲ ꓑꓹ ꓟ ꓠꓴ ꓡꓯꓼ ꓐꓯ ꓓꓴ ꓟ ꓕꓱ ꓡꓱ ꓐꓯ ꓟ ꓬꓲ ꓫꓱꓹ ꓕꓱ ꓡꓱ ꓙꓳˍ ꓐꓷˍ꓿ ꓖꓳ ꓡꓱ ꓥ ꓟꓲ ꓮꓽ ꓠꓱ ꓗꓪ ꓟ ꓪꓴ-ꓢ ꓔꓯ ꓙꓳ ꓒꓵꓽ ꓢꓴ ꓐꓴ ꓪꓴ-ꓢ ꓬꓲ ꓦ ꓓꓯꓽ ꓢꓴ ꓐꓴ ꓠꓽ ꓚꓲ ꓛꓬ ꓫꓵꓹ ꓟꓽ ꓢꓯꓼ ꓩꓴˍ ꓕꓽ ꓪꓴ-ꓢ ꓔꓯ ꓜꓲꓼ ꓡꓯꓽ ꓘꓳ ꓢꓲ ꓓꓽ ꓪꓴꓸ ꓪꓴ-ꓢ ꓔꓯ ꓪꓽ ꓘꓴ ꓶꓻ ꓓꓰꓽˍ ꓐꓷ꓿ ꓖꓳ ꓡꓱ ꓠꓬꓲ ꓣꓳ ꓔꓯˍ ꓟꓲ ꓠꓬꓲꓸ ꓟꓲ ꓔꓳꓹ ꓜꓳꓽ ꓡ ꓟ ꓫꓵꓽ ꓪꓴ ꓥ ꓕ ꓑꓳꓸ ꓗꓪ ꓥ ꓟꓲ ꓪꓴ-ꓢ ꓔꓯ ꓓꓽ ꓪꓴꓸ ꓡꓯꓼ ꓙꓱ ꓠꓹ ꓟ ꓐꓱ ꓣꓳ ꓐꓱ ꓢꓳ ꓣꓳ ꓓꓴ ꓕꓱ ꓡꓱ ꓙꓳ ꓥ꓿ ꓓ-ꓠꓲ-ꓡꓲ 2 ꓕꓱ 23 ꓝꓲꓸ ꓗꓪ ꓕꓱ ꓡꓱ ꓐꓳ ꓔ ꓡꓳ꓿ ꓥꓪ ꓒꓵꓽ ꓒ ꓐꓴ ꓪꓴ-ꓢꓺꓳ꓾ ꓥꓪ ꓠꓴꓽ ꓓꓰꓽ ꓘꓶꓽ ꓔꓯ ꓠꓴ ꓡꓰ ꓒꓳꓹ ꓖꓶ ꓡꓺꓳ꓿ ꓪ ꓔꓲ ꓡꓰ ꓬꓲꓼ ꓟꓬ ꓮ ꓡꓲ ꓘꓳ ꓗꓷˍ ꓟ ꓠꓴ ꓡꓰ ꓥꓪ ꓠꓴꓽ ꓔꓯ ꓢꓷꓸ ꓡꓰ ꓝꓳ꓿ ꓠꓴ ꓡꓰ ꓥꓪ ꓠꓴꓽ ꓔꓯ ꓙꓽ ꓜꓲꓼ ꓠꓲꓹˍ ꓐꓰ ꓢꓯꓼ ꓪꓽ ꓖꓶ ꓡꓺꓳ꓿ ꓖꓳ ꓡꓱ ꓠꓬꓲ ꓥꓪ ꓠꓬ ꓠꓴ ꓔꓯ ꓫꓱꓸ ꓖꓶ ꓢꓲ ꓫꓸ ꓟꓴ ꓐꓯˍ ꓥꓳ ꓐꓰ ꓐꓯˍ ꓡꓳ꓿ ꓣꓳ ꓕꓲ ꓫꓵꓽ ꓥꓳ ꓐꓯ ꓗꓹ ꓗꓹ ꓛꓲ ꓠꓲ ꓖꓶ ꓮꓽ ꓠꓽ ꓪꓴ-ꓢ ꓠꓲ ꓟꓳꓸ ꓡꓳ ꓫꓬ ꓪ ꓔꓲꓳ ꓦꓬꓼ ꓤ ꓦꓬꓼ ꓔꓷꓹ ꓢꓲ ꓠꓲ ꓦꓲ ꓪꓴ-ꓢ ꓪꓴ-ꓢ ꓠꓲ ꓕꓱ ꓡꓱ ꓐꓯ ꓐꓷ ꓥ ꓠꓴ ꓬꓲ ꓟꓬ ꓘꓳ ꓟ ꓐꓯ ꓪ ꓔꓲ ꓔꓯ ꓟꓶ ꓕꓯ ꓟꓸ ꓬꓲ ꓓꓳ ꓥꓳ ꓫꓵꓽ꓿ ꓓ-ꓠꓲ-ꓡꓲ ꓐꓴ ꓠꓬ ꓪꓴꓸ ꓡꓰ ꓟꓽ ꓬꓰ ꓐ꓿ ꓪꓴ-ꓢ ꓠꓲ ꓬꓲꓼ ꓟꓬ ꓐꓰ ꓒꓶꓻ ꓘꓶꓽ ꓥ ꓕ ꓑꓳꓸ ꓟꓸ ꓩꓴ ꓡ ꓕꓯ ꓮꓽ ꓗꓪ ꓡꓰ ꓟꓽ ꓖꓰ ꓢꓲ ꓳ ꓗꓪ ꓔꓲ ꓪꓴ-ꓢꓺꓳ ꓠꓴ ꓥꓪ ꓠꓴꓽ ꓔꓯ ꓪ ꓔꓲ ꓬꓲꓼ ꓟꓬ ꓘꓳˍ ꓟ ꓒꓶꓻ ꓘꓶꓽ ꓕꓱ ꓟ ꓥꓪ ꓠꓴꓽ ꓔꓯ ꓟꓸ ꓖꓶ ꓡ ꓠꓬꓲ ꓠꓴ ꓔꓯ ꓫꓸ ꓟꓴˍ ꓥꓳ ꓟ ꓠꓴ ꓔꓯ ꓫꓱꓸ ꓖꓶ ꓓꓳꓹ ꓟꓴˍ ꓥꓳ ꓟ ꓐꓯ ꓠꓴ ꓪꓴ-ꓢ ꓔꓯ ꓔꓲ ꓟꓶ ꓕꓯ ꓫꓱꓸ ꓖꓶ ꓠꓬꓲ ꓢꓲ ꓪꓴꓸ ꓟꓽ ꓗꓸ ꓠꓯꓸ ꓢꓲ ꓢꓲ ꓠꓲ ꓥ ꓪꓴꓸ ꓟꓽ ꓗꓸ ꓠꓯꓸ ꓢꓲ ꓢꓲ ꓠꓲ ꓐꓴ ꓘꓹ ꓠꓲ ꓜꓽ ꓔꓯ ꓟꓸ ꓖꓬ ꓓꓴ ꓟ ꓒꓬꓱꓼ ꓡ ꓐꓷ ꓕꓱ ꓠꓽ ꓗꓳꓸ ꓤ ꓪꓴꓸ ꓕꓽ ꓕꓱ 23 ꓝꓲꓸ ꓖꓴ ꓡꓰ ꓗꓸ ꓠꓯꓸ ꓢꓲ ꓠꓲ ꓬꓲꓼ ꓟꓬ ꓒꓶꓻ ꓟꓸ ꓖꓶˍ ꓟ ꓪꓴꓸ ꓡ ꓥꓳ ꓡꓯ ꓥ꓿ ꓣꓳ ꓠꓬ ꓐꓯ ꓬꓲꓼ ꓟꓬ ꓟ ꓟꓶ ꓕꓯ ꓒꓶꓻ ꓟꓸ ꓖꓶ ꓓꓴ ꓥꓳ ꓡꓯ ꓥ꓿ ꓗꓹ ꓛꓲ ꓠꓲ ꓪꓴ-ꓢ ꓠꓲ ꓥꓪ ꓠꓴꓽ ꓔꓯ ꓕꓱ ꓡꓱ ꓟꓳꓸ ꓡꓳ ꓫꓬ ꓠꓲ ꓐꓯ ꓢꓲ ꓠꓲ ꓪꓴꓸ ꓡꓰ ꓥ ꓟꓲ ꓪꓴ-ꓢ ꓔꓯ ꓫꓸ ꓟꓴˍ ꓟ ꓠꓲꓹ ꓟ ꓫꓱꓸ ꓖꓶˍ ꓟ ꓠꓲꓹ ꓟ ꓞꓲꓽ ꓬꓲꓹ ꓙꓳˍ ꓟ ꓠꓲꓹ ꓟ ꓬꓲ ꓪꓽ ꓠꓯꓸꓼ ꓗꓪ ꓙꓳˍ꓿ ꓪꓴ-ꓢꓺꓳ ꓥꓪ ꓠꓴꓽ ꓟꓽ ꓒꓵꓽˍ ꓟ ꓓꓰꓽ ꓘꓶꓽ ꓔꓯ ꓠꓴ ꓠꓲ ꓓꓽ ꓔꓳꓹ ꓖꓶ ꓡ ꓠꓬꓲ ꓠꓴ ꓔꓯ ꓫꓸ ꓟꓴ ꓐꓯ ꓢꓲ ꓠꓲ ꓫꓸ ꓟꓴ ꓓꓳ ꓡꓰ ꓗꓸ ꓠꓯꓸ ꓢꓲ ꓠꓲ ꓪ ꓔꓲ ꓔꓯ ꓬꓲꓼ ꓟꓬ ꓒꓶꓻ ꓟꓸ ꓖꓶˍ ꓐꓷ꓿ ꓖꓳ ꓡꓱ ꓥ ꓪ ꓑꓶꓸ ꓓꓴ ꓐꓯ ꓠꓲꓹ ꓫꓸ ꓟ ꓠꓬ ꓣꓳ ꓔꓯ ꓠꓻ ꓤ ꓒꓬꓽ ꓤ ꓙꓳ ꓥ ꓠꓬ ꓣꓳ ꓔꓯ ꓔꓳꓹ ꓜꓳꓽ ꓔꓬ ꓟ ꓫꓵꓽ ꓪꓴꓻ ꓗꓪ ꓪꓴ-ꓢ ꓡꓰ ꓬꓰ ꓙ ꓡ ꓢꓲ ꓠꓲ ꓡꓳ ꓡꓳ ꓢ ꓢ ꓗꓳꓸ ꓬꓲ ꓕꓽ ꓡ꓿ ꓗꓹ ꓛꓲ ꓠꓬꓲ ꓟꓽ ꓓꓻꓳ ꓐꓯˍ ꓟ ꓠꓬ ꓖꓳ ꓢ ꓛꓬꓹ ꓢꓲ ꓠꓲ ꓐꓹ ꓐ ꓪꓴ-ꓢꓺꓳ ꓠꓴ ꓥꓪ ꓠꓴꓽ ꓔꓯ ꓕꓱ ꓟꓬ ꓫꓵꓽ ꓗꓪ ꓕꓱ ꓡꓱ ꓚꓬꓴ ꓙ ꓡ ꓠꓬꓲ ꓠꓴ ꓔꓯ ꓫꓸ ꓟꓴˍ ꓟ ꓟꓶ ꓕꓯ ꓬꓲ ꓔꓯ ꓟꓶ ꓕꓯ ꓔꓲ ꓫꓸ ꓟꓴ ꓐꓯˍ ꓟ ꓐꓰ ꓫꓱꓸ ꓖꓶˍ ꓟ ꓪꓽ ꓘꓴˍ ꓟ ꓮꓽ ꓠꓱ ꓢꓴˍ ꓟꓲ ꓕꓱ ꓡꓱ ꓬꓰˍ ꓐꓷˍ꓿ ꓳꓸ ꓟ ꓠꓬ ꓢꓲꓽ ꓫꓬ ꓟ ꓢꓲ ꓦ ꓓꓯꓹ ꓢꓴ ꓠꓬꓲꓸ ꓟꓲ ꓠꓬ ꓣꓳ ꓔꓯ ꓠꓬ ꓢꓲꓽ ꓫꓬ ꓟ ꓦ ꓪꓴ-ꓢ ꓬꓲ ꓦ ꓢꓲꓽ ꓫꓬ ꓟ ꓦ ꓓꓯꓹ ꓢꓴ ꓬꓲ ꓫꓱꓽ ꓠꓬ ꓕꓱ ꓡꓱ ꓬꓰ ꓙꓲꓽ ꓙꓳˍ ꓥ꓿ ꓮꓸ ꓫꓵ ꓗꓪ ꓥ ꓟꓲ ꓪꓴ-ꓢ ꓔꓯ ꓔꓲ ꓫꓸ ꓟꓴˍ ꓚꓰꓼˍ ꓐꓷ꓿ ꓓ-ꓠꓲ-ꓡꓲ ꓐꓴ ꓥ ꓟꓲ ꓕꓱ ꓡꓱ ꓫꓸ ꓟꓴ ꓗꓷꓳ꓿ 2 ꓘꓳ ꓡꓱ ꓕꓴ ꓕꓳ ꓶ 9 ꓕꓱ 15 ꓝꓲꓸ ꓗꓪ ꓕꓱ ꓡꓱ ꓐꓳ ꓔ ꓡꓳ꓿ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ꓿ ꓕꓲ ꓫꓵꓽ ꓡꓰ ꓕꓲ ꓫꓵꓽ ꓗꓪ ꓢꓪꓸ ꓠꓬꓲ ꓢꓪꓸ ꓠꓬꓲ ꓕꓽ ꓪꓴ-ꓢ ꓡꓯꓼ ꓫꓴ ꓠꓬ ꓐꓯ ꓡꓰ ꓐꓯ ꓖꓴ ꓟꓽ ꓓ꓿ ꓕꓲ ꓧꓪꓹ ꓕꓲ ꓧꓪꓹ ꓓꓵꓽ ꓙꓽ ꓕꓽ ꓕꓱ ꓡꓱ ꓓꓵꓽ ꓙꓽ ꓗꓹ ꓠꓬ ꓮꓽ ꓔꓳ ꓡꓳ ꓡꓳ ꓢ ꓢ ꓤ ꓓꓵꓽ ꓙꓽ ꓕꓽ ꓥꓪ ꓠꓴꓽ ꓗꓳ ꓓꓱꓽ ꓗꓪ ꓔꓳꓹ ꓜꓳꓽˍ ꓟ ꓔꓯ ꓐꓯ ꓖꓶ ꓠꓲ ꓥꓪ ꓠꓴꓽ ꓕꓲ ꓜꓶꓻ ꓢꓴ ꓮꓽ ꓙꓵ ꓬꓲ ꓐꓽ ꓖꓶ ꓪ ꓡꓰ ꓖꓴ ꓖꓳ ꓖꓶ ꓥꓪ ꓠꓴꓽ ꓔꓯ ꓟꓽ ꓪ ꓡ ꓒꓰꓼ ꓬꓲꓼ ꓕꓱ ꓟ ꓡ ꓠꓲ ꓗꓷ ꓮ ꓡꓲ ꓔꓲ ꓔꓳꓸ ꓐꓯ ꓠꓬ ꓠꓲꓹ ꓢꓲꓽ ꓠꓲꓽ ꓠ ꓪꓴ-ꓢ ꓔꓯ ꓖꓶ ꓮ ꓔꓯ ꓠꓲꓹ ꓢꓲꓽ ꓢꓲꓽ ꓔ ꓥꓳ ꓠꓯ ꓥ꓿ ꓪꓴꓸ ꓡꓰ ꓕꓲ ꓧꓪꓹ ꓧꓪ ꓪꓴꓸ ꓡꓰ ꓗ ꓡꓳꓹ ꓬꓯꓼ ꓠꓯ ꓥ꓿ ꓮ ꓡꓲ ꓪꓽ ꓘꓴ ꓖꓶ ꓠꓸ ꓑꓳ ꓔ ꓖꓶ ꓟꓽ ꓔꓳꓸ ꓫꓬꓹ ꓖꓶ ꓐꓯ ꓓꓴ ꓟ ꓕꓱ ꓡꓱ ꓓꓵꓽ ꓙꓽ ꓡ꓿ ꓪꓴꓸ ꓡꓰ ꓥ ꓟꓲ ꓣꓳ ꓓꓵꓽ ꓙꓽ ꓠꓬꓹ ꓕꓯ ꓠꓴ ꓠꓽ ꓢꓪꓸ ꓠꓬꓲ ꓥꓪ ꓠꓴꓽ ꓖꓶ ꓪꓽ ꓚꓲ ꓪꓽ ꓔ ꓗꓪ ꓕꓲ ꓠꓬꓲ ꓐꓱ ꓶ ꓕꓲ ꓠꓬꓲ ꓦ ꓐ ꓕꓲ ꓟ 2500 ꓔꓯ ꓣꓱꓽ ꓔꓬ ꓢꓲ ꓠꓲ ꓤ ꓠꓱ ꓢ ꓟ ꓟ ꓡꓰ ꓕꓳ ꓶ ꓢꓳ ꓠꓬꓹ ꓕꓱ ꓡꓱ ꓬꓰ ꓕꓱ ꓡꓱ ꓗꓳꓸ ꓡ ꓕꓽ ꓪꓴ-ꓢ ꓠꓲ ꓦꓱꓽ ꓙˍ ꓟ ꓠꓬꓲꓸ ꓟꓲ ꓐꓳ ꓠꓲꓹ ꓗꓪ ꓛꓲ ꓡ꓾ ꓐꓳ ꓠꓲꓹ ꓗꓪ ꓛꓲ ꓡ ꓤ ꓠꓱ ꓖꓶ ꓠꓲ ꓢꓷꓸ ꓠꓲꓹ ꓟ ꓟꓴꓽ ꓗꓪ ꓟꓴ ꓛꓲ ꓢꓲ ꓢꓳ ꓓꓯ ꓖꓰ ꓖꓴ ꓕꓲ ꓔ ꓟ ꓔꓯ ꓢꓪꓸ ꓠꓬꓲ ꓓꓽ ꓠꓽ ꓮ ꓠꓯ ꓣꓳ ꓠꓽ ꓮꓸ ꓫꓵ ꓟꓽ ꓥ ꓬꓲ ꓐꓽ ꓟꓽ ꓙꓳ ꓕꓲ ꓘꓰꓼ ꓕꓲ ꓘꓶꓽ ꓪꓴ-ꓢ ꓕꓱ ꓟ ꓗꓷ ꓕꓱ ꓡꓱ ꓔꓲ ꓶ ꓟꓽ ꓬꓰ ꓙ ꓡꓳ ꓫꓬꓼ ꓐꓯ ꓟ ꓠꓲꓹ ꓟ ꓟꓳꓸ ꓗꓪ ꓕꓲ ꓘꓶꓽ ꓣꓳ ꓮꓸ ꓧꓶꓸ ꓤ ꓟ ꓔꓯ ꓢꓲ ꓕꓲ ꓪꓴ ꓒꓴꓽ ꓠꓬꓹ ꓪꓴ-ꓢ ꓠꓲ ꓣꓳ ꓔꓯ ꓬꓰ ꓙ ꓔꓬ ꓟ ꓤ ꓢ ꓔꓬ ꓢ ꓝꓲˍ ꓟ ꓦꓬꓼ ꓠꓬꓲ ꓗꓳꓸ ꓢ ꓝꓲˍ ꓟ ꓢ ꓢꓸ ꓬꓲ ꓔ ꓢꓲ ꓠꓲ ꓛꓲ ꓥꓳ ꓥꓪ ꓢꓲ ꓤ ꓡꓰ ꓖꓼ ꓔ ꓟ ꓮ ꓟꓶ ꓮ ꓧꓪꓹ ꓖꓪ ꓦꓲ ꓟ ꓡꓰ ꓠꓬꓲꓽ ꓝꓸ ꓦꓲ ꓕꓲ ꓟ ꓫꓬꓹ ꓓꓳ ꓡ ꓪ꓿ ꓮ ꓡꓲ ꓠꓬ ꓗꓪ ꓛꓲ ꓪꓴ-ꓢ ꓠꓲ ꓣꓳ ꓔꓯ ꓕꓲ ꓡꓰ ꓗꓪꓽ ꓫꓵꓽ ꓔꓬ ꓟ ꓔꓯ ꓠꓽ ꓕꓲ ꓠꓶꓸ ꓠꓬ ꓝꓲ ꓡꓰ ꓐꓰ ꓠꓽ ꓗꓹ ꓠꓬ ꓣꓳ ꓣꓳ ꓔꓯ ꓕꓲ ꓪꓴꓻ ꓕꓲ ꓫꓵꓽ ꓟ ꓠꓯ ꓣꓳ ꓕꓲ ꓪꓴꓻ ꓪꓴꓸ ꓡꓰ ꓗꓹ ꓣꓳ ꓠꓬ ꓠꓯ ꓥ ꓞꓳ ꓤ ꓟ ꓕꓲ ꓡꓰ ꓔ ꓚꓰꓼ ꓐꓷ ꓐꓱ ꓠꓬ ꓠꓯ ꓪꓴꓸ ꓡꓰ ꓠꓬꓲ ꓣꓳ ꓠꓽ ꓪꓴꓸ ꓡꓰ ꓔ ꓙꓵꓽ ꓟꓽ ꓙꓳ ꓐꓷ꓿ ꓚꓵ ꓚꓵ ꓐꓯ ꓕꓽ ꓮꓽ ꓠꓱ ꓢꓴ ꓔꓯ ꓡꓳꓸ ꓠꓬꓹ ꓕꓯ ꓥ ꓟꓲ ꓖꓳ ꓡꓱ ꓥꓳ꓿ ꓪꓴ-ꓢ ꓡꓯꓼ ꓫꓴ ꓐꓯ ꓖꓴ ꓟꓽ ꓓ ꓑꓶꓸ ꓓꓴ ꓬꓲ ꓔꓯ ꓫꓸ ꓟꓴ ꓐꓯ ꓕꓽ ꓕꓲ ꓫꓵꓽ ꓫꓵꓽ ꓗꓪ ꓠꓴ ꓧꓳꓸ ꓬꓰ ꓗꓪ ꓠꓯ ꓞꓲꓼ ꓦꓲ ꓗꓪ ꓙꓰ ꓗꓹ ꓕꓽ ꓠꓻ ꓓꓴ ꓡꓰ ꓢꓴ ꓕꓲ ꓜꓴꓻ ꓟ ꓔꓯ ꓠꓻ ꓠꓹ ꓕꓽ ꓘꓶꓸ ꓠꓲꓹ ꓟ ꓗꓪ ꓪꓴꓽ ꓧꓶ ꓓꓴ ꓙꓳˍ ꓥ꓿ ꓬꓲ ꓪꓽ ꓠꓻ ꓓꓴ ꓟ ꓖꓳ ꓢ ꓣꓳ ꓠꓲꓹ ꓟ ꓗꓪ ꓖꓶ ꓓꓯꓹ ꓕꓲ ꓫꓵꓽ ꓪꓴꓽ ꓧꓶˍ ꓥ꓿ ꓕꓱ ꓟ ꓡ ꓞꓳ ꓖꓶ ꓣꓱꓽ ꓟ ꓒꓬꓱꓼ ꓡꓳ꓿ ꓮ ꓬꓲ ꓖꓶ ꓐꓯ ꓓꓴ ꓟ ꓖꓶ ꓮꓸ ꓫꓸ ꓫꓵꓽ ꓖꓶ ꓘꓶꓸ ꓓꓵꓽ ꓙ ꓟꓶ ꓚꓳ ꓡ ꓥ꓿ ꓪꓴ-ꓢ ꓡꓰ ꓣꓳ ꓔꓯ ꓕꓱ ꓡꓱ ꓫꓵꓽ ꓗꓪ ꓕꓱ ꓡꓱ ꓙꓲ ꓙꓲ ꓡꓽ ꓡ ꓗꓪˍ ꓟꓲ ꓗꓸ ꓗꓸ ꓘꓳ ꓘꓳ ꓕꓱ ꓡꓱ ꓐꓰ ꓬꓲ ꓫꓸ ꓬꓲ ꓫꓸ ꓗꓪ ꓪꓴ-ꓢ ꓡꓰ ꓦꓱꓻ ꓙ ꓔꓬ ꓢꓲ ꓠꓲ ꓕꓲ ꓠꓬꓲ ꓐꓱ ꓶ ꓕꓲ ꓠꓬꓲ ꓚꓬꓴ ꓙ ꓔꓬ ꓟꓽ ꓠ ꓟꓽ ꓒꓬꓽ ꓔꓬ ꓕꓱ ꓡꓱ ꓧꓪꓸ ꓧꓪ ꓓꓽ ꓔ ꓢꓯꓸ ꓔꓬ ꓝꓸ ꓠꓬꓲ ꓪꓴ-ꓢ ꓡꓯꓼ ꓫꓴ ꓡ ꓕꓲ ꓠꓶꓸ ꓟ ꓔꓯ ꓕꓲ ꓪꓴꓻ ꓕꓽ ꓟꓳꓻ ꓒꓴꓽ ꓩꓴ꓿ ꓮ ꓡꓲ ꓥ ꓟꓲ ꓣꓳ ꓔꓯ ꓪꓴ-ꓢ ꓡꓰ ꓖꓶˍ ꓟ ꓠꓬ ꓐꓯ ꓡꓰ ꓐꓯ ꓖꓴ ꓟꓽ ꓓ ꓗꓪ ꓛꓲ ꓖꓶ ꓫꓬꓼ ꓐꓷ ꓟꓯꓻ ꓠꓴ ꓟ ꓣꓳ ꓐꓱ ꓶˍ ꓟꓲ ꓕꓱ ꓡꓱ ꓥ ꓪ꓿ ꓖꓳ ꓕꓯ ꓮ ꓟꓶ ꓠꓬ ꓡꓲꓸ ꓟ ꓕꓲ ꓟ ꓗꓪ ꓠꓬ ꓪ ꓔꓲꓸ ꓔꓯ ꓬꓲꓼ ꓟꓬ ꓒꓶꓻ ꓖꓶ ꓬꓲ ꓓꓴ ꓬꓰ ꓪ ꓥ꓿ 2 ꓕꓱ 28 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓟꓴꓽ ꓗꓪ ꓗꓪ ꓔꓬ ꓟ ꓪꓴ-ꓢ ꓕꓲ ꓣꓳ ꓙꓳˍ ꓡꓳ꓿ ꓬꓲ ꓠꓬ ꓚꓵ ꓘꓶꓽ ꓟꓳꓸ ꓖꓶ ꓢꓴ ꓥ ꓡꓳ꓿ ꓡꓳꓹ ꓬꓰˍ ꓟ ꓦꓬꓼ ꓠꓬꓲ ꓗꓪ ꓗꓷ ꓡꓰ ꓠꓯꓹ ꓟ ꓬꓲ ꓡꓰ ꓪ ꓔꓲ ꓠꓱ-ꓐꓴ-ꓘꓹ-ꓠꓲ-ꓤ ꓔꓯ ꓠꓱ-ꓐꓴ-ꓘꓹ-ꓠꓲ-ꓤ ꓠꓴ ꓔꓯ ꓢꓷꓸ ꓡꓰ ꓝꓲˍ ꓟ ꓥꓳ꓿ ꓠꓴ ꓬꓲꓼ ꓔ ꓔꓯ ꓧꓳꓹ ꓔꓬ ꓟ ꓬꓲꓼ ꓟꓬ ꓐꓰ ꓦ ꓐꓬꓱꓽ ꓬꓲ ꓒꓶꓻ ꓘꓶꓽ ꓠꓬ ꓕꓱ ꓡꓱ ꓥꓳ꓿ ꓕꓲ ꓗꓪ 27 ꓝꓲꓸ ꓗꓪ ꓠꓬ ꓕꓲ ꓐꓱ ꓬꓰ ꓠꓲ ꓥ꓿ ꓗꓴ ꓤ ꓡꓳꓸ ꓗꓴˍ ꓟ ꓡꓯꓼ ꓕꓵ ꓗꓴˍ ꓟ ꓓꓽ ꓫꓵ ꓒ ꓐꓴˍ ꓟꓲ ꓪ ꓔꓲ ꓠꓴ ꓔꓯ ꓐꓯ ꓟꓸ ꓖꓶ ꓟꓽ ꓐ ꓡ꓿ ꓖꓳ ꓡꓱ ꓥ ꓟꓲ ꓟꓴꓽ ꓗꓪ ꓗꓪ ꓔꓬ ꓟ ꓪꓴ-ꓢ ꓕꓲ ꓣꓳ ꓙꓳˍ ꓡꓳ꓿ ꓪꓴ-ꓢ ꓠꓲ ꓥ ꓔꓯ ꓟꓳꓸ ꓡ ꓥ ꓠꓲ ꓒꓶꓻ ꓟꓸ ꓖꓪ ꓪ ꓡꓰ ꓟꓽ ꓘꓶꓻ ꓠ꓾ ꓟꓴꓽ ꓗꓪ ꓗꓪ ꓪꓴ-ꓢ ꓠꓲ ꓠꓴ ꓔꓯ ꓒꓶꓻ ꓟꓸ ꓖꓶˍ ꓥꓳ꓿ ꓪꓴ-ꓢ ꓠꓲ ꓟꓲ ꓠꓯ ꓞꓳ ꓤ ꓠꓲ ꓠꓯ ꓒꓶꓻ ꓟꓸ ꓟꓽ ꓐ ꓡ꓿ ꓖꓳ ꓡꓱ ꓖꓶ ꓟꓴꓽ ꓗꓪ ꓗꓪ ꓔꓬ ꓟ ꓪꓴ-ꓢ ꓕꓲ ꓣꓳ ꓙꓳˍ ꓡꓳ꓿ ꓬꓲ ꓠꓲ ꓠꓴ ꓔꓯ ꓟꓸ ꓖꓶˍ ꓥꓳ ꓐꓯ ꓢꓲ ꓠꓲ ꓪꓴ-ꓢ ꓔꓯ ꓓꓽ ꓪꓴꓸ ꓟꓲ ꓓꓳꓽ ꓖꓶ ꓢꓲ ꓠꓲ ꓛꓵꓽ ꓔꓴ ꓢꓲ ꓠꓲ ꓪ ꓔꓲ ꓟꓬ ꓔꓯ ꓒꓶꓻ ꓟꓸ ꓖꓶˍ ꓓꓴ ꓟ ꓥ ꓐꓷ꓿ ꓖꓳ ꓠꓬꓲ ꓕꓲ ꓧꓪꓹ ꓕꓲ ꓧꓪꓹ ꓣꓳ ꓓꓵꓽ ꓙ ꓠꓬ ꓕꓯ ꓟꓸ ꓟꓲ ꓚ ꓢꓴ ꓟꓴꓽ ꓖꓪ ꓫꓱꓸ ꓖꓶ ꓢꓴ ꓮꓸ ꓫꓵ ꓮꓸ ꓫꓵ ꓬꓰ ꓐ ꓡ ꓢꓴ ꓙꓲˍ ꓟꓸ ꓟꓲ ꓗꓪ ꓬꓰ ꓐ ꓬꓲ ꓕꓲ ꓧꓪꓹ ꓧꓪꓹ ꓕꓲ ꓓꓵꓽ ꓙ ꓥ ꓠꓽ ꓬꓲ ꓪꓽ ꓓꓯꓽ ꓢ ꓕꓲ ꓟꓬ ꓔꓲ ꓐ ꓡ ꓢꓲꓽ ꓐꓷ ꓥ ꓐꓯ ꓓꓴ ꓮꓽ ꓔꓳ ꓔꓳ ꓕꓲ ꓓꓵꓽ ꓙ ꓚꓳ ꓡꓳꓹ ꓬꓰ ꓠꓯ ꓥ ꓕꓲ ꓡꓰ ꓓꓵꓽ ꓙ ꓚꓳ ꓡ ꓤ ꓠꓲ ꓳ ꓟ ꓠꓬ ꓓ-ꓠꓲ-ꓡꓲ ꓐꓴ ꓠꓯꓸꓼ ꓗꓪ ꓠꓬ ꓢꓲ ꓐꓴ ꓦ ꓓꓯꓹ ꓟ ꓑꓶꓸ ꓓꓴ ꓪꓴ-ꓢ ꓬꓲ ꓦ ꓓꓯꓹ ꓕꓯ ꓬꓲ ꓐ ꓡ ꓟ ꓔꓯ ꓬꓲ ꓔꓯ ꓔꓲꓸ ꓟꓽ ꓛꓵꓽ ꓔꓴ꓿ ꓪꓴ-ꓢ ꓗꓪ ꓐꓰ ꓪ ꓔꓲ ꓠꓴ ꓔꓯ ꓬꓲꓼ ꓟꓬ ꓒꓶꓻ ꓖꓶˍ ꓥꓳ꓿ ꓪꓴ-ꓢ ꓔꓯ ꓓꓽ ꓪꓴꓸ ꓪꓴ-ꓢ ꓠꓬ ꓟꓲꓽ ꓕꓯꓽ ꓢꓲ ꓗꓪ ꓙꓰ ꓢꓲ ꓪꓴ-ꓢ ꓬꓲ ꓟꓲ ꓗꓪ ꓢꓲ ꓣꓳ ꓠꓬ ꓗꓷ ꓠꓬꓲ ꓢꓲ ꓗꓪ ꓖꓼ ꓪꓴꓸ ꓫꓵꓽ ꓬꓲ ꓡꓲꓽ ꓟ ꓕꓱ ꓡꓱ ꓬꓰ ꓐꓷ꓿ ꓮꓽ ꓠꓱ ꓢꓴ ꓓ-ꓠꓲ-ꓡꓲ ꓐꓴ ꓠꓯꓸꓼ ꓗꓪ ꓠꓬ ꓪꓴ-ꓢ ꓬꓲ ꓢꓲꓽ ꓫꓬ ꓟ ꓦ ꓐꓲ ꓞꓹ ꓟ ꓑꓶꓸ ꓓꓴ ꓪ ꓔꓲ ꓔꓯ ꓬꓲꓼ ꓟꓬ ꓒꓶꓻ ꓟꓸ ꓖꓶ ꓢꓴ ꓠꓬ ꓞꓳ ꓤ ꓟꓽ ꓐ ꓡ꓿ ꓟꓳꓻ ꓡꓳꓹ ꓬꓰ ꓗꓪ ꓔꓬ ꓟ ꓪꓴ-ꓢ ꓡꓰ ꓠꓴ ꓔꓯ ꓒꓶꓻ ꓖꓶˍ ꓥꓳ ꓐꓯ ꓢꓲ ꓠꓲ ꓕꓱ ꓡꓱ ꓐꓰ ꓒꓶꓻ ꓩꓴ ꓡ ꓥ꓿ ꓖꓳ ꓡꓱ ꓠꓬꓲ ꓕꓲ ꓒꓲ-ꓕꓱ ꓕꓳ ꓶ 5 ꓕꓱ 5 ꓝꓲꓸ ꓗꓪ ꓐꓯ ꓠꓬ ꓪꓴ-ꓢ ꓠꓽ ꓙ ꓣꓳꓽ ꓢꓴ ꓔꓯ ꓠꓬ ꓛꓵꓽ ꓔꓴ ꓩ ꓥꓳ ꓙꓳ꓿ ꓘꓶꓽ ꓘꓹ ꓠꓲꓹ ꓘꓹ ꓢꓴ ꓔꓯ ꓠꓬ ꓚꓳ ꓐꓳ ꓔꓲꓸ ꓬꓯꓼ ꓩꓴ ꓡ ꓥꓳ ꓙꓳ꓿ ꓖꓳ ꓡꓱ ꓠꓬꓲ ꓠꓬꓲꓸ ꓟꓲ ꓕꓱ ꓟ ꓪꓴ-ꓢ ꓐꓯ ꓘꓶ ꓠꓬ ꓮꓽ ꓠꓱ ꓢꓴˍ ꓟꓲ ꓥꓳ꓾ ꓠꓬꓲꓸ ꓟꓲˍ ꓟꓲ ꓥꓳ꓿ ꓣꓳꓽ ꓮ ꓡꓲ ꓕꓲ ꓣꓳ ꓥ ꓟꓲ ꓮ ꓔꓯ ꓔꓯ ꓢꓷꓸ ꓡ ꓕꓯ ꓘꓶꓽ ꓘꓹ ꓠꓲꓹ ꓘꓹ ꓪ ꓡꓰ ꓓꓻ ꓪ ꓡꓰ ꓚꓲ ꓛꓬ ꓢꓯꓼ ꓙꓳ ꓪ ꓡꓰ ꓓꓵꓽ ꓙꓽ ꓕꓯ ꓠꓬ ꓪꓴ-ꓢ ꓠꓲ ꓚꓪ ꓔꓲ ꓞꓰꓻ ꓩꓴ ꓡ ꓠꓹ ꓔꓳ ꓫꓵꓽ ꓬꓲ ꓟꓸ ꓟꓲ ꓕꓱ ꓡꓱ ꓙꓳˍ ꓥ꓿ ꓖꓳ ꓡꓱ ꓥ ꓟꓲ ꓮ ꓕꓯ ꓘꓶꓽ ꓘꓹ ꓡ ꓡ ꓞꓳ ꓡꓱ ꓮ ꓕꓯ ꓑꓴꓽ ꓗꓰꓼ ꓡ ꓟꓲ ꓓꓳꓽ ꓧꓪ ꓡ ꓥꓳ ꓐꓯ ꓠꓲꓹ ꓞ ꓠꓲ ꓞ ꓢꓰꓼ ꓙ ꓢꓰꓼ ꓙ ꓧꓳ ꓠꓹ ꓟ ꓕꓱ ꓟ ꓠꓬ ꓪꓴ-ꓢ ꓠꓲꓹ ꓡꓶꓽ ꓥ꓿ ꓮꓽ ꓘꓶꓸ ꓙ ꓣꓳꓽ ꓠꓬ ꓮꓽ ꓘꓶꓸ ꓛꓵꓽ ꓔꓴ ꓩꓴ ꓡ꓿ ꓪꓴ-ꓢ ꓠꓬ ꓵˍ ꓟ ꓠꓲꓹ ꓟ ꓪꓴ-ꓢ ꓠꓴ ꓓꓰꓽ ꓟꓲꓸ ꓕꓯ ꓙꓰ ꓥꓪ ꓠꓬ ꓗꓸ ꓠꓯꓸ ꓢꓲ ꓥꓳ꓿ ꓪꓴ-ꓢ ꓠꓴ ꓓꓰꓽ ꓟꓲ ꓓꓳꓽ ꓟꓶ ꓒꓵꓽ ꓡꓳ꓿ ꓥꓪ ꓠꓬ ꓟꓲ ꓓꓳꓽ ꓟꓶ ꓟꓽ ꓒꓵꓽ꓿ ꓪꓴ-ꓢ ꓔꓯ ꓓ-ꓠꓲꓽ ꓡꓲ ꓐ ꓡꓰ ꓪ ꓔꓲ ꓠꓴ ꓔꓯ ꓬꓲꓼ ꓟꓬ ꓒꓶꓻ ꓖꓶ ꓢꓴ ꓥꓪ ꓟꓽ ꓥ꓿ ꓪꓴ-ꓢ ꓥ ꓐꓰ ꓪꓴ-ꓢ ꓔꓯ ꓓꓰꓽ ꓓꓽ ꓪꓴꓸ ꓓꓽ ꓪꓴꓸ ꓓꓱꓽ ꓗꓷ ꓩꓴ ꓕꓯ ꓮ ꓡꓲ ꓥ ꓟꓲ ꓓ-ꓠꓲꓽ ꓡꓲ ꓠꓬ ꓪ ꓔꓲ ꓡꓲ ꓜꓶꓻ ꓗꓪ ꓛꓲ ꓓꓽ ꓠꓬꓲ ꓐꓯˍ ꓟ ꓠꓬ ꓠꓽ ꓣꓳ ꓬꓲꓻ ꓪ ꓡꓰꓳ ꓙꓳ꓿ ꓠꓱ-ꓐꓴ-ꓘꓹ-ꓠꓱ-ꓜ꓾ ꓐꓲ-ꓡꓶ-ꓕꓲ-ꓫ-ꓜ꓾ ꓓꓻ-ꓣꓳ-ꓢꓷ꓾ ꓪꓴꓸ ꓓꓽ ꓢꓲ ꓠꓲ ꓓꓻ-ꓣꓳ-ꓢꓷ ꓪ ꓔꓲ ꓪꓴꓸ ꓓꓽ ꓘꓳ-ꓣ-ꓫꓵ ꓪ ꓔꓲ ꓡꓲ ꓟ ꓡꓶꓸ ꓗꓪ ꓛꓲ ꓬꓲ ꓠꓬ ꓞꓳ ꓥꓳꓽ ꓒ ꓗꓷ ꓡꓰ ꓗꓪ ꓛꓲ ꓥ ꓟꓲ ꓙꓵꓽ ꓗꓪ ꓙꓳ ꓙꓳˍ ꓐꓰ ꓕꓱ ꓡꓱ ꓗꓷ ꓡꓰ ꓟ ꓠꓬ ꓪꓴ-ꓢ ꓬꓲ ꓦ ꓬꓲ ꓠꓯꓸꓼ ꓗꓪ ꓓꓯꓹ ꓟ ꓪꓴꓸ ꓠꓬꓲ ꓪꓴ-ꓢ ꓔꓯ ꓡꓰ ꓮꓸ ꓫꓵ ꓗꓪ ꓥ ꓟꓲ ꓓꓽ ꓪꓴꓸ ꓬꓲ ꓔꓯ ꓟꓲ ꓓꓳꓽ ꓖꓶ ꓢꓲ ꓓꓽ ꓪꓴꓸ ꓓꓽ ꓪꓴꓸ ꓕꓴ ꓩꓴˍ ꓟ ꓑꓶꓸ ꓓꓴ ꓪꓴ-ꓢ ꓥ ꓟꓲ ꓬꓲ ꓔꓯ ꓖꓳ ꓡꓱ ꓐꓰ ꓮ ꓕꓯ ꓥ ꓟꓲ ꓓꓽ ꓪꓴꓸ ꓗꓷ ꓡꓰ ꓝꓸ ꓐꓷ ꓐꓰ ꓢꓷꓹ ꓪ ꓓꓻ ꓡꓳ꓿ ꓥꓪꓽ ꓟ ꓕꓲ ꓟ ꓓ-ꓠꓲ-ꓡꓲ ꯊꓳ ꓶ 6 ꓕꓱ 10 ꓝꓲꓸ 11 ꓝꓲꓸ ꓗꓪ ꓕꓳ ꓪꓽ ꓕꓳ ꓶ ꓔꓯ ꓪ ꓔꓲ ꓡꓰ ꓕꓶꓻ ꓡꓰ ꓝꓲˍ ꓟ ꓔꓯ ꓓ-ꓠꓲ-ꓡꓲ ꓢꓷꓸ ꓡꓰˍ ꓕꓯ ꓬꓲ ꓠꓽ ꓬꓲ ꓦꓲ ꓗꓪ ꓬꓲꓼ ꓙꓰˍ ꓡꓳ꓿ ꓜꓳꓻ ꓗꓳꓹ ꓗꓪ ꓟ ꓠꓬꓲ ꓟꓳꓻ ꓓꓴ ꓗꓹ ꓘꓶꓽ ꓒꓲꓼ ꓠꓬ ꓙꓱ-ꓣꓴ-ꓢ-ꓡꓱ ꓔꓯ ꓟꓳꓸ ꓒꓴ ꓞꓹ ꓡꓳ꓿ ꓬꓲ ꓠꓬ ꓮ ꓕꓯꓽ ꓕꓯ ꓬꓰˍ ꓟ ꓡꓰ ꓐꓰ ꓬꓲ ꓪꓴ-ꓢ ꓟꓲꓽ ꓙꓬ ꓗꓪ ꓕꓲ ꓠꓬꓲ ꓢ ꓧꓪꓹ ꓛꓲ ꓝꓲꓸ ꓖꓶ ꓢꓲ ꓪꓽ ꓘꓴˍ ꓡꓳ꓿ ꓓ-ꓠꓲ-ꓡꓲ ꓔꓯ ꓠꓲꓹ ꓖꓳꓼˍ ꓟ ꓚꓴꓽ ꓬꓲꓹ ꓓꓶꓽˍ ꓟ ꓓ-ꓬꓳ-ꓢꓷ ꓦꓬꓼ ꓠꓬꓲ ꓗꓪ ꓗꓷ ꓡꓰ ꓪ꓿ ꓮꓸ ꓫꓵ ꓬꓰ ꓪ ꓔꓲꓳ ꓪ ꓔꓲ ꓪꓴ-ꓢ ꓔꓯ ꓟꓽ ꓙꓳ ꓒꓵꓹ ꓫꓬ ꓬꓲ ꓔꓯ ꓟꓲ ꓓꓳꓽ ꓖꓶ ꓡ ꓔ ꓗꓹ ꓛꓲ ꓫꓬ ꓥꓳ ꓤ ꓗꓷ꓿ ꓮ ꓟꓶ 30 ꓠꓬꓲ ꓟ ꓦ ꓐ ꓕꓲ ꓟ ꓫꓳ ꓫꓳ ꓗꓪ ꓠꓽ ꓠꓲ ꓪ ꓔꓲ ꓠꓴ ꓔꓯ ꓡꓰ ꓪꓴꓸ ꓓꓵ ꓕꓵꓼ ꓠꓹ ꓟ ꓙꓵꓽ ꓗ ꓕꓲ ꓟ ꓔꓶ ꓡꓯ꓿ ꓠꓴ ꓖꓶ ꓔꓳꓹ ꓠꓷꓼ ꓓꓴ ꓟ ꓔꓳꓹ ꓠꓷꓼ ꓡꓯ ꓕꓲ ꓐꓯꓳ꓿ ꓮ ꓕꓯ ꓪ ꓔꓲ ꓬꓲ ꓔꓯ ꓟꓲ ꓓꓳꓽ ꓖꓶ ꓡ ꓔꓯ ꓥ ꓡꓯ ꓟꓵ ꓮ ꓗꓪ ꓔꓳꓹ ꓪ ꓔꓳꓹ ꓠꓷꓼ ꓗꓹ ꓡꓯ ꓠꓬꓲ ꓗꓷ ꓟ ꓡꓵꓸ ꓩꓴ ꓡꓳ ꓡꓯ꓿ ꓔꓳꓹ ꓠꓷꓼ ꓗꓷ ꓕꓲ ꓗꓴꓷꓼ ꓡꓱꓸꓼ ꓗꓪ ꓒꓬꓱ ꓩꓴ ꓗꓷ ꓦ ꓐ ꓕꓲ ꓕꓲ ꓠꓬꓲ ꓟ ꓕꓲ ꓠꓬꓲ ꓗꓪ ꓐꓰ 30 ꓠꓬꓲ ꓗꓪ ꓛꓲ ꓠꓬ ꓪ ꓔꓲ ꓔꓯ ꓟꓽ ꓥ ꓠꓬ ꓠꓲꓽ ꓤ ꓢꓲ ꓤ ꓔꓯ ꓪꓴꓸ ꓓꓵ ꓕꓵꓼ ꓟꓽ ꓓ꓿ ꓮꓸ ꓫꓵ ꓔꓯ ꓖꓶ ꓪꓴꓸ ꓓꓵ ꓕꓵꓼ ꓟꓽ ꓓ ꓐꓯˍ ꓟ ꓙꓵꓽ ꓗ ꓟ ꓔꓶ ꓩꓴ ꓡ ꓪ꓿ ꓔꓶ ꓢꓲ ꓠꓲ ꓖꓳ ꓟ ꓔꓯ ꓪꓴꓸ ꓓꓵ ꓕꓵꓼ ꓢꓴ ꓥ ꓔ ꓑꓳꓸ ꓔꓯ ꓠꓬ ꓡꓽ ꓢꓯꓹ ꓐꓱ ꓗꓪ ꓡꓳ ꓩꓴ ꓔꓴ ꓥ ꓪ ꓐꓯˍ ꓟ ꓙꓵꓽ ꓗ ꓕꓲ ꓟ ꓔꓶ ꓓꓳ ꓡꓳ꓿ ꓕꓳ ꓶ ꓕꓱ ꓟ ꓔꓯ ꓓ-ꓠꓲ-ꓡꓲ ꓟꓳꓻ ꓬꓲ ꓕꓯ ꓬꓲ ꓦꓲ ꓗꓪ ꓬꓲꓼ ꓙꓰ ꓢꓲ ꓬꓲ ꓠꓬꓲ ꓟꓳꓻ ꓒꓲꓽ ꓟ ꓠꓬ ꓙꓳ ꓙꓱ-ꓣꓴ-ꓢ-ꓡꓱ ꓔꓯ ꓟꓳꓸ ꓒꓳꓹ ꓔ ꓥ ꓙꓳ꓿ ꓕꓲ ꓠꓬꓲ ꓢ ꓧꓪꓹ ꓛꓲ ꓝꓲꓸ ꓖꓶ ꓢꓲ ꓪꓽ ꓘꓴˍ ꓥ ꓙꓳ꓿ ꓮ ꓡꓲ ꓘꓳ ꓔꓬ ꓟ ꓤ ꓟꓶ ꓠꓬꓲ ꓠꓯꓸꓼ ꓗꓪ ꓬꓲ ꓔꓯ ꓕꓻ ꓠꓬꓲ ꓢꓴ ꓛꓬꓼ ꓠꓬꓲ ꓢꓴ ꓟ ꓠꓬ ꓟꓳꓻ ꓡꓰꓳ꓿ ꓟꓳꓻ ꓡꓰ ꓕꓯ ꓠꓬ ꓕꓱ ꓪ ꓔꓲꓳ ꓠꓴ ꓑ ꓕꓲ ꓗꓪ ꓔꓬ ꓟ ꓠꓴ ꓮꓸ ꓓꓲꓽ ꓦ ꓡꓱ ꓐꓳ ꓙ ꓕꓲ ꓟ ꓟ ꓠꓴ ꓔꓯ ꓪꓴꓸ ꓓꓵ ꓕꓵꓼ ꓛꓲ ꓕꓽ ꓫꓬꓹ꓿ ꓕꓲ ꓠꓬꓲ ꓢ ꓧꓪ ꓙꓱ-ꓣꓴ-ꓢ-ꓡꓱ ꓔꓯ ꓒꓴ ꓢꓲ ꓬꓲꓼ ꓧꓪꓽ ꓧꓪꓽ ꓪꓴ-ꓢ ꓔꓯ ꓪꓴꓸ ꓓꓵ ꓕꓵꓼ ꓕꓲ ꓣꓳ ꓥ ꓐꓷ꓿ ꓮ ꓡꓲ ꓬꓰ ꓮꓽ ꓠꓱ ꓕꓽ ꓔꓳꓹ ꓠꓷꓼ ꓓꓴ ꓔꓳꓹ ꓠꓷꓼ ꓗꓷ ꓕꓽ ꓒꓳꓹ ꓟꓽ ꓠ ꓥꓳ ꓟꓽ ꓠ꓿ ꓮ ꓡꓲ ꓬꓲ ꓟꓽ ꓙꓵ ꓪꓴꓸ ꓠꓬꓲ ꓡꓽ ꓢꓯꓹ ꓐꓬꓱꓽ ꓗꓪ ꓡꓳ ꓩꓴ ꓡ ꓗꓷ ꓡꓰ ꓓꓴ ꓟ ꓥ ꓡꓳ ꓐꓰ ꓢꓷꓹ ꓪꓽ ꓓ ꓥ꓿ ꓮꓸ ꓫꓵ ꓪꓴꓸ ꓠꓬꓲ ꓕꓱ ꓟ ꓔꓯ ꓣꓳ ꓡꓳꓸ ꓠꓬꓹ ꓕꓯ ꓠꓴ ꓚꓳꓹ ꓡꓰ ꓚꓳꓹ ꓮ ꓡꓲ ꓗꓷ ꓡꓰ ꓗꓷ ꓡꓰ ꓢꓲ ꓐꓴ ꓦ ꓓꓯꓹ ꓢꓴ ꓪꓴ-ꓢ ꓬꓲ ꓦ ꓓꓯꓹ ꓢꓴ ꓠꓬ ꓪꓴ-ꓢ ꓔꓯ ꓔꓳꓹ ꓥꓳ ꓕꓲ ꓞꓲ ꓟꓽ ꓬꓲ꓾ ꓪꓴ-ꓢ ꓠꓲꓹ ꓟ ꓫꓸ ꓡꓰ ꓚꓱꓹ ꓟ ꓕꓲ ꓘꓶꓸ ꓡꓰ ꓟꓽ ꓬꓲ꓿ ꓮ ꓡꓲ ꓥ ꓟꓲ ꓪꓴ-ꓢ ꓠꓲꓹ ꓒꓴˍ ꓟ ꓠꓯꓸꓼ ꓗꓪ ꓡꓰ ꓫꓵꓻˍ ꓟꓲ ꓢꓯꓸˍ ꓟꓲ ꓡꓽ ꓢꓯꓹ ꓡꓰ ꓜꓽ ꓡ ꓟꓲ ꓮ ꓡꓲ ꓗꓷ ꓡꓰ ꓗꓷ ꓡꓰ ꓐꓯ ꓓꓴ ꓟ ꓬꓲ ꓪꓽ ꓠꓯꓸꓼ ꓗꓪ ꓠꓬ ꓠꓲꓹ ꓟ ꓠꓬ ꓜꓶꓸ ꓜꓶꓸ ꓡꓰ ꓕꓶꓻ ꓞꓹ ꓟ ꓓ-ꓠꓲ-ꓡꓲ ꓠꓲꓹ ꓟ ꓠꓯꓸꓼ ꓗꓪ ꓕꓱ ꓡꓱ ꓗꓹ ꓐꓷ꓿ ꓖꓳ ꓡꓱ ꓥ ꓕꓯ ꓡꓽ ꓢꓯꓹ ꓐꓬꓱꓼ ꓗꓪ ꓡꓳ ꓩꓴ ꓗꓷꓳ꓿ ꓡꓽ ꓢꓯꓹ ꓬꓲ ꓔꓯ ꓟꓽ ꓜꓽ꓾ ꓪꓴ-ꓢ ꓡꓰ ꓟꓽ ꓖꓶ ꓜꓽ ꓟ ꓑꓶꓸ ꓓꓴ ꓟꓽ ꓜꓽ ꓕꓱ ꓡꓱ ꓒꓬꓱꓼ ꓡꓺꓳ ꓙꓳ꓿ ꓠꓬꓲꓸ ꓟꓲꓽ ꓣꓳ ꓪꓴ-ꓢ ꓤ ꓠꓱ ꓐꓴˍ ꓟꓲ ꓕꓱ ꓡꓱ ꓥꓳ꓿ ꓣꓳ ꓥ ꓟꓲ ꓪꓴ-ꓢ ꓔꓯ ꓠꓲꓹ ꓪꓴꓽ ꓠ ꓗꓹ꓿ ꓓ-ꓪꓵ ꓟꓴꓽ ꓗꓪ ꓕꓳ ꓶ 23 ꓕꓱ 1 ꓝꓲꓸ ꓗꓪ ꓐꓰ 6 ꓝꓲꓸ ꓗꓪ ꓛꓲ ꓡꓳꓸ ꓠꓬꓹ ꓕꓯ ꓬꓲꓼ ꓧꓳꓽ ꓧꓪꓽ ꓠꓬ ꓮ ꓣꓳ ꓡꓳꓸ ꓢꓴˍ ꓡꓰ ꓐꓰ ꓥꓪ ꓔꓯ ꓟꓳꓼ ꓡꓳ ꓢ ꓘꓪ ꓡꓳꓸ ꓙ ꓔꓬ ꓢꓴ ꓥꓳ꓿ ꓫꓵꓸ ꓠꓲꓹ ꓛꓲ ꓟꓲ ꓗꓪ ꓬꓲ ꓥꓪ ꓔꓯ ꓬꓲꓼ ꓔ ꓝꓸ ꓡꓳ꓿ ꓢꓲ ꓡꓲ ꓟ ꓬꓲꓻ ꓐꓱ ꓘꓶꓽ ꓗꓪ ꓬꓲ ꓥꓪ ꓔꓯ ꓔꓬ ꓝꓸ ꓡꓳ ꓐꓰ ꓬꓲ ꓫꓵꓹ ꓙꓲꓽ ꓕꓱ ꓐꓯˍ ꓥ꓿ ꓟꓴꓽ ꓗꓪ ꓟꓲ ꓠꓯ ꓚꓰꓼ ꓢꓴ ꓞꓳ ꓤ ꓪꓽ ꓤ ꓚꓰꓼ ꓢꓴ ꓢꓯꓼ ꓟꓬ ꓬꓲ ꓚꓰ ꓮꓽ ꓙꓵ ꓟ ꓗꓪ ꓙꓵꓽ ꓢꓴ ꓪꓴ-ꓢ ꓠꓬ ꓮ ꓣꓳ ꓡꓳꓸ ꓒ ꓡꓰ ꓐꓰ ꓡꓳꓸ ꓔꓬ ꓟ ꓕꓯꓽ ꓢꓲ ꓮꓽ ꓟ ꓔꓯ ꓦ ꓡꓱ ꓐꓳ ꓓꓻ ꓢꓰꓽ ꓡ꓿ ꓪꓴ-ꓢ ꓕꓯꓽ ꓢ ꓪꓴ-ꓢ ꓮꓸ ꓫꓵ ꓙꓳˍ ꓡ꓿ ꓪꓴ-ꓢ ꓠꓬ ꓖꓳ ꓡꓱ ꓔꓶ ꓡꓰꓳ꓿ ꓬꓲ ꓡꓲ ꓬꓰ ꓡꓰ ꓐꓰ ꓗꓹ ꓟ ꓠꓬ ꓮꓸ ꓫꓵ ꓡꓰ ꓟꓽ ꓙꓳ ꓪ꓿ ꓖꓳ ꓡꓱ ꓠꓬ ꓬꓲ ꓕꓲ ꓠꓬ ꓪꓴꓽ ꓢꓴ ꓠꓲ ꓣꓳ ꓔꓯ ꓕꓱ ꓡꓱ ꓡꓳꓸ ꓙ ꓔꓬ ꓟ ꓕꓯꓽ ꓢꓲ ꓗꓪ ꓠꓲꓹ ꓘꓪ ꓟꓽ ꓫꓵ ꓓꓴ ꓦ ꓡꓱ ꓟꓽ ꓐꓳ ꓓꓴ ꓮꓸ ꓫꓵ ꓕꓲ ꓟ ꓓꓯꓹ ꓡ꓿ ꓮꓸ ꓫꓵ ꓡꓰ ꓟꓽ ꓙꓳ ꓪ꓿ ꓬꓲꓼ ꓤ ꓠꓬꓲ ꓤ ꓐꓴ꓾ ꓖꓳ ꓡꓱ ꓥ ꓟ ꓑꓶꓸ ꓓꓴ ꓬꓰ-ꓢꓴ ꓡꓰ ꓐꓯ ꓠꓬ ꓠꓴ ꓪꓽ ꓪꓴꓸ ꓗꓴ ꓟ ꓟꓲ ꓮꓽ ꓙꓵ ꓵ ꓓ ꓪ ꓐꓰ ꓟ-ꓕꓲ ꓕꓳ ꓶ ꓠꓯꓸꓼ ꓗꓪ ꓕꓱ ꓡꓱ ꓐꓯˍ ꓥ꓿ ꓣꓳ ꓔꓯ ꓫꓴꓹ ꓣꓴ ꓢꓴ꓾ ꓣꓳ ꓔꓯ ꓠꓲꓹ ꓠꓵ ꓢꓴ꓾ ꓚꓰꓼ ꓢꓴ ꓪꓴ-ꓢ ꓕꓱ ꓟꓬ ꓟ ꓠꓬ ꓣꓳ ꓔꓯ ꓕꓱ ꓡꓱ ꓐꓰ ꓗꓪꓽ ꓫꓵꓽ ꓔꓬ ꓟ ꓕꓯꓽ ꓢꓲ ꓗꓪ ꓠꓬ ꓓ-ꓠꓲ-ꓡꓲ ꓔꓯˍ ꓟꓲ ꓕꓱ ꓡꓱ ꓗꓪꓽ ꓫꓵꓽ ꓔꓬ ꓟ ꓑꓶꓸ ꓓꓴ ꓠꓲꓹ ꓪꓴꓽˍ ꓡꓳ꓿ ꓠꓬꓲꓸ ꓟꓲ ꓣꓳ ꓥ ꓟꓲ ꓪꓴ-ꓢ ꓤ ꓠꓱ ꓐꓴ ꓮ ꓡꓲ ꓕꓲ ꓣꓳ ꓥ ꓟꓲ ꓠꓲꓹ ꓪꓴꓽ ꓠ ꓗꓹ꓾ ꓦ ꓡꓱ ꓐꓳ ꓠ ꓗꓹ꓾ ꓠꓲꓹ ꓟ ꓕꓶꓻ ꓠ ꓗꓹ ꓐꓰ ꓢꓯꓼ ꓖꓶ ꓠꓲꓹ ꓫꓵˍ ꓟ ꓪꓴ-ꓢ ꓐꓯ ꓘꓶꓽ ꓗꓪ ꓐꓰ ꓥ ꓡꓳ꓿ ꓖꓳ ꓡꓱ ꓥ ꓕꓯ ꓕꓲ ꓧꓪꓹ ꓕꓲ ꓧꓪꓹ ꓓꓵꓽ ꓙꓽˍ ꓕꓯ ꓟꓲ ꓠꓯ ꓗꓪ ꓒꓬꓱꓼ ꓡ ꓠ ꓔ ꓟ ꓫꓵꓽ ꓪꓴꓻ ꓬꓲ ꓫꓵꓽ ꓬꓲ ꓙꓵꓽ ꓟꓲ ꓠꓯ ꓕꓱ ꓟ ꓠꓯꓸꓼ ꓗꓪ ꓒꓬꓱꓼ ꓔꓬ ꓟ ꓑꓶꓸ ꓓꓴ ꓠꓲꓹ ꓟ ꓫꓸ ꓓꓵꓽ ꓙꓽ ꓪꓴꓽ ꓧꓶ꓿ ꓠꓲꓹ ꓟ ꓫꓸ ꓟꓲ ꓠꓴ ꓮꓸ ꓫꓵ ꓒꓬꓱꓼ ꓡ ꓝꓲ ꓟꓽ ꓗꓴꓸ ꓡꓯ꓾ ꓠꓴ ꓜꓶꓻ ꓔꓯ ꓕꓲ ꓛꓬꓹ ꓟꓲ ꓫꓵꓻ ꓡ ꓝꓲ ꓟꓽ ꓗꓴꓸ ꓙꓳ꓿ ꓬꓰ-ꓢꓴ ꓐꓯ ꓠꓬ ꓠꓴ ꓪꓽ ꓙꓽ ꓫꓸ ꓟ ꓑꓶꓸ ꓓꓴ꓾ ꓠꓴ ꓪꓽ ꓙꓽ ꓫꓸ ꓟ ꓬꓲ ꓔꓯ ꓡꓱꓸ ꓖꓶ ꓗꓷ ꓐꓯ ꓡꓯ꓾ ꓪꓴ-ꓢ ꓔꓯ ꓡꓱꓸ ꓖꓶ ꓗꓷ꓿ ꓖꓳ ꓡꓱ ꓠꓬ ꓣꓳ ꓠꓬ ꓠꓲꓹ ꓪꓴꓽ ꓪꓴꓽ ꓔꓬ ꓛꓲ ꓥꓳ꓿ ꓤ ꓠꓱ ꓤ ꓦ ꓐ ꓢ ꓟ ꓙꓳ ꓫꓵꓽ ꓥ ꓠꓬ ꓕꓲ ꓠꓬꓲꓽ ꓘꓳꓼ ꓙꓳ ꓫꓵꓽ ꓤ ꓠꓱ ꓔꓯ ꓠꓬ ꓣꓳ ꓢꓪꓸ ꓠꓬꓲ ꓮꓽ ꓔꓳ ꓔꓳ ꓣꓳ ꓖ ꓑ ꓡꓳꓸ ꓡꓳꓸ ꓕꓲ ꓟ ꓡꓰ ꓠꓽ ꓟꓲ ꓠꓯ ꓡ ꓗꓪ ꓡꓰ ꓟꓽ ꓡꓳ ꓦ ꓔ꓿ ꓮ ꓡꓲ ꓖꓶ ꓬꓲ ꓔꓯ ꓔꓱꓹ ꓠꓬꓲ ꓢꓴ ꓗꓪ ꓫꓵꓽ ꓢꓴ ꓕꓲ ꓟ ꓟꓽ ꓥ ꓕꓲ ꓟ ꓝꓲ ꓔ ꓥꓳ꓿ ꓞꓳ ꓟꓳꓽ ꓠꓲꓹ ꓦ ꓡꓱ ꓐꓳ ꓓꓳ ꓫꓵꓽ ꓠꓬꓲꓸ ꓟꓲ ꓣꓳ ꓔꓯ ꓪꓴ-ꓢ ꓬꓲ ꓟꓴꓽ ꓗꓪ ꓝꓲ ꓓꓴ ꓝꓲ ꓔ꓿ ꓣꓳ ꓔꓯ ꓡꓳꓸ ꓙ ꓔ ꓙ ꓢꓴ ꓠꓬ ꓕꓱ ꓡꓱ ꓥ ꓪ꓿ ꓖꓳ ꓡꓱ ꓥ ꓪ ꓑꓶꓸ ꓓꓴ ꓣꓳ ꓠꓲꓹ ꓪꓴꓽ ꓙꓲꓽ ꓙꓳˍ ꓥ꓿ ꓟꓴꓽ ꓖꓪ 92 ꓕꓱ 12 ꓝꓲꓸ ꓗꓪ ꓗꓸ ꓠꓯꓸ ꓢ ꓖꓼ ꓡꓯ꓿ ꓙꓵꓻ ꓫꓬꓹ ꓢꓴ ꓠꓬ ꓙꓵꓻ ꓫꓴꓽ ꓜꓲˍ ꓡꓰ ꓐꓰ ꓣꓱꓻ ꓡ ꓥꓳ꓿ ꓡꓲ ꓐꓯ ꓠꓷ ꓗꓳ ꓗꓪ ꓟ ꓔ ꓫꓳ ꓜꓲˍ ꓡꓰ ꓐꓰ ꓟꓴ ꓡ ꓥꓳ꓿ ꓥ ꓪ ꓡꓲ ꓐꓯ ꓠꓷ ꓗꓳ ꓗꓪ ꓟ ꓔ ꓫꓳ ꓜꓲˍ ꓡꓰ ꓐꓰ꓾ ꓡꓲ ꓐꓯ ꓠꓷ ꓗꓳ ꓟ ꓠꓬ ꓮꓽ ꓘꓶꓻ ꓟꓴˍ ꓟ ꓗꓪ ꓐꓯ ꓔꓬ ꓥ꓿ ꓔ ꓫꓳ ꓜꓲ ꓐꓯˍ ꓟ ꓠꓬ ꓙꓱꓸ ꓡꓰ ꓗꓽ ꓢꓲ ꓮꓽ ꓘꓶꓻ ꓟꓴ ꓫꓵꓽ ꓕꓯ ꓔꓲ ꓐꓱ ꓬꓰ꓿ ꓙꓵꓻ ꓫꓬꓹ ꓢꓴ ꓠꓬ ꓪꓴ-ꓢ ꓔꓯ ꓙꓳ ꓒꓵꓽ ꓢꓴ ꓔꓯ ꓠꓬ ꓕꓲ ꓗꓪ ꓕꓲ ꓖ ꓖ ꓥꓳ ꓐꓯ ꓠꓬ ꓢꓲꓹ ꓪꓯꓼ ꓜꓲˍ ꓐꓰ ꓔ ꓫꓳ ꓜꓲˍ ꓡꓰ ꓐꓰ ꓪꓴꓽ ꓡ ꓝꓸ ꓥ ꓥ ꓡꓳ꓿ ꓟꓲ ꓠꓯ ꓗꓪ ꓮ ꓡꓲ ꓥ ꓟꓲ ꓮꓽ ꓠꓱ ꓗꓪ ꓟ ꓢꓲ ꓐꓴ ꓦ ꓓꓯꓹ ꓢꓴ ꓓ-ꓠꓲ-ꓡꓲ ꓐꓴ ꓥ ꓟꓲ ꓔ ꓫꓳ ꓜꓲˍ ꓡꓰ ꓐꓰ ꓥꓳ꓿ ꓮ ꓡꓲ ꓕꓲ ꓪ ꓔꓲ ꓑ ꓡ ꓥ ꓟꓲ ꓮ ꓡꓲ ꓪ ꓔꓲ ꓕꓲ ꓟ ꓑ ꓡ ꓥ ꓟꓲ ꓪ ꓔꓲ ꓠꓯꓸ ꓗꓪ ꓠ ꓐ ꓠꓬꓲ ꓕꓲ ꓔꓲ ꓣꓱꓽ ꓪ ꓡꓰ ꓓꓴ ꓟ ꓔꓯ ꓟꓳꓸ ꓣꓳ ꓢꓷꓸ ꓪ ꓓꓻ ꓥ꓿ ꓪꓰ ꓠꓬꓲ ꓠꓬꓲꓸ ꓟꓲ ꓪꓴ-ꓢ ꓤ ꓠꓱ ꓐꓴ ꓔꓯ ꓥ ꓟꓲ ꓣꓳ ꓪꓴ-ꓢ ꓠꓯꓸꓼ ꓗꓪ ꓠꓬꓲꓸ ꓟꓲ ꓣꓳ ꓠꓬ ꓦ ꓦ ꓟꓳꓽ ꓟꓳꓽ ꓔꓬ ꓢꓲ ꓠꓲ ꓬꓲ ꓐꓽ ꓬꓲ ꓐꓽ ꓟꓽ ꓙꓳ꓾ ꓕꓲ ꓫꓵꓽ ꓫꓵꓽ ꓟꓽ ꓙꓳˍ ꓕꓯ ꓠꓲꓹ ꓟ ꓕꓽ ꓣꓳ ꓡꓰ ꓣꓳ ꓢꓯꓼ ꓕꓵꓼ ꓗꓴꓸ ꓟ ꓣꓳ ꓢꓯꓼ ꓕꓵꓼ꓾ ꓣꓳ ꓤ ꓣꓳ ꓠꓱ ꓔꓯˍ ꓟꓲ ꓣꓳ ꓚꓴꓽ ꓬꓲꓹ ꓖꓶ ꓗꓷ ꓟ ꓪꓽ ꓘꓴ ꓪꓽ ꓘꓴ ꓢꓲ ꓠꓲ ꓮ ꓡꓲ ꓐꓰ ꓢꓯꓼ ꓕꓵꓼ ꓠ ꓔ ꓟ ꓢꓷꓸ ꓠꓲꓹ ꓚꓱꓹ ꓗꓪ ꓥ ꓟꓲ ꓢꓯꓼ ꓕꓽ ꓐꓽ ꓡꓰ ꓮꓽ ꓘꓶꓸ ꓢꓯꓼ ꓕꓵꓼ꓿ ꓪꓴ-ꓢ ꓠꓲ ꓣꓳ ꓔꓯ ꓫꓵꓸ ꓪꓴ ꓡ ꓕꓲ ꓠꓬꓲ ꓟ ꓠꓬ ꓓꓵꓽ ꓙꓽ ꓟꓶ ꓟꓶˍ ꓮꓽ ꓙꓵ ꓢꓴ ꓡꓰ ꓟꓷꓽ ꓠꓷꓹ ꓧꓽ ꓬꓰ ꓗꓪ ꓛꓲ ꓟꓲ ꓒꓬꓱꓼ ꓡ ꓗꓷ ꓥ꓿ ꓕꓲ ꓟ ꓬꓲ ꓧꓪꓸ ꓒ ꓖꓶ ꓬꓰ ꓟꓽ ꓒꓲꓸ ꓡꓯ ꓐꓯ ꓗꓪ ꓛꓲ ꓗꓷ ꓡꓰ ꓗꓴꓸ ꓥꓳ꓿ ꓖꓳ ꓡꓱ ꓗꓹ ꓟ ꓑꓶꓸ ꓓꓴ ꓙꓵꓽ ꓪ ꓖꓶ ꓢꓴ ꓠꓬ ꓪꓴ-ꓢ ꓡꓰ ꓥ꓿ ꓪꓴꓽ ꓡ ꓟꓴ ꓡ ꓝꓲ ꓢꓴ ꓓꓻ ꓒ ꓒꓬꓱꓼ ꓡ ꓝꓲ ꓢꓴ ꓖꓶ ꓪꓴ-ꓢ ꓡꓰ ꓥ꓿ ꓪꓴ-ꓢ ꓔꓯ ꓓꓽ ꓪꓴꓸ ꓚꓬꓹ ꓔ ꓓꓽ ꓡ ꓮ ꓡꓲ ꓥ ꓟꓲ ꓣꓳ ꓜꓶꓻ ꓣꓳ ꓦꓬꓼ ꓠꓬꓲ ꓗꓪ ꓥ ꓟꓲ ꓬꓲ ꓖꓳ ꓡꓱ ꓔꓲ ꓠꓲ ꓫꓴ ꓡꓰ ꓚꓱꓹ ꓠꓽ ꓟꓽ ꓥ꓿ ꓓꓯ ꓡ ꓚꓱꓹ ꓔꓲ ꓥ ꓪ ꓐꓰ ꓟꓴꓽ ꓖꓪ ꓕꓳ 92 ꓕꓱ 12 ꓝꓲꓸ ꓗꓪ ꓥ ꓟꓲ ꓕꓱ ꓡꓱ ꓡꓳꓸ ꓟꓴ ꓓ꓿ ꓕꓱ ꓟ ꓠꓬ ꓢꓲ ꓐꓴ ꓦ ꓓꓯꓹ ꓢꓴ ꓢꓲ ꓫꓬ ꓟ ꓦ ꓠꓯꓸꓼ ꓗꓪ ꓔꓬ ꓢꓴ ꓐꓱ ꓥ ꓡꓳ꓿ ꓖꓳ ꓡꓱ ꓥ ꓪ ꓑꓶꓸ ꓓꓴ ꓠꓬꓲꓸ ꓟꓲ ꓓ-ꓠꓲ-ꓡꓲ ꓠꓯꓸꓼ ꓗꓪ ꓥ ꓟꓲ ꓮꓽ ꓠꓱ ꓕꓯ ꓢꓲꓽ ꓫꓬ ꓟ ꓢꓲ ꓐꓴ ꓦ ꓓꓯꓹ꓾ ꓠꓬꓲꓸ ꓟꓲ ꓣꓳ ꓠꓯꓸꓼ ꓗꓪ ꓥ ꓟꓲ ꓢꓲꓽ ꓫꓬ ꓟ ꓦ ꓓꓯꓹ꓿ ꓢꓲꓽ ꓫꓬ ꓟ ꓦ ꓓꓯꓹ ꓕꓯ ꓓ-ꓠꓲ-ꓡꓲ ꓐꓴ ꓠꓬ ꓚꓲꓸ ꓛꓬ ꓖꓳ ꓓꓱ ꓔꓯ ꓟꓽ ꓐꓬ ꓡꓰ ꓠꓹ ꓟ꓾ ꓪꓴ-ꓢ ꓠꓲꓹ ꓟ ꓟꓽ ꓫꓸ ꓡꓰ ꓠꓹ ꓟ꓾ ꓔꓳꓹ ꓜꓳꓽ ꓡ ꓟ ꓥ ꓕ ꓑꓳꓸ ꓗꓪ ꓪꓴ-ꓢ ꓔꓯ ꓓꓽ ꓪꓴꓸ ꓚꓬꓹ ꓠꓹ ꓟ ꓕꓱ ꓡꓱ ꓫꓵꓽ ꓗꓪ ꓬꓲ ꓪꓽ ꓕꓱ ꓡꓱ ꓬꓰˍ ꓟ ꓡꓰ ꓐꓰ ꓣꓳ ꓜꓶꓻ ꓗꓪ ꓥ ꓟꓲ ꓔꓳꓹ ꓜꓳꓽ ꓡ ꓟ ꓮꓽ ꓙꓵ ꓗꓪ ꓠꓬ ꓪꓴ-ꓢ ꓔꓯ ꓓꓽ ꓪꓴꓸ ꓐꓰ ꓢꓪꓸ ꓔ ꓓꓽ ꓚꓬꓸ ꓟ ꓠꓬ ꓣꓳ ꓢꓯꓼ ꓕꓵꓼ ꓠ ꓔ ꓟ ꓟꓲꓽ ꓗꓪ ꓢꓪꓸ ꓗꓷ ꓔ ꓢꓲ ꓠꓬꓲ ꓣꓳ ꓥ ꓟꓲ ꓪꓴ-ꓢ ꓠꓲꓹ ꓟ ꓟꓽ ꓫꓸ ꓡꓰ ꓠ꓾ ꓪꓴ-ꓢ ꓬꓲ ꓦ ꓠꓲꓹ ꓟ ꓟꓽ ꓠ ꓡꓰ ꓠ꓾ ꓣꓳ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓕꓱ ꓡꓱ ꓢꓯꓼ ꓕꓵꓼ ꓕꓱ ꓡꓱ ꓢꓯꓼ ꓩꓴ ꓙꓰ ꓡꓯ ꓐꓰ ꓪꓴꓸ ꓡꓯꓽ ꓘꓳˍ ꓟ ꓟꓸ ꓟꓲ ꓕꓱ ꓗꓪ ꓛꓲ ꓥ ꓪ꓿